ꓟꓸ ꓟꓲ ꓟ ꓖꓶ ꓣꓳ ꓡꓲ ꓛꓲ ꓟꓵꓽ ꓗꓪ ꓔꓬ ꓢꓲ ꓠꓲ ꓔꓶ ꓤ ꓔꓶ ꓓꓳꓻˍ ꓕꓯ ꓪꓴꓸ ꓕꓽ ꓕꓲ ꓫꓵꓽ ꓚ ꓠ ꓡꓳ꓿ ꓠꓬꓲꓸ ꓟꓲ ꓡꓳ ꓒꓱ ꓗꓪ ꓔꓬ ꓕꓽ ꓠꓽ ꓠꓲ ꓢꓲ ꓓꓱꓽ ꓙꓲ ꓠꓲ ꓟꓳꓽ ꓟꓳꓽ ꓠꓲ ꓐꓯ ꓐꓯ ꓖꓶ ꓠꓴ ꓪꓽ ꓬꓲꓼ ꓟꓬ ꓠꓲꓹ ꓟꓽ ꓘꓳ ꓡ꓿ ꓮ ꓕꓽ ꓟꓳꓽ ꓮ ꓕꓽ ꓟꓳꓽ ꓠꓬ ꓕꓲ ꓕꓲ ꓓꓵꓽ ꓙꓽ ꓡ ꓐꓷˍ ꓥꓳ꓿ ꓖꓳ ꓠꓽ ꓥ ꓟ ꓑꓶꓸ ꓓꓴ ꓡꓯꓽ ꓫꓵ ꓪꓴ-ꓢ ꓡꓰ ꓢꓯꓼ ꓧꓳꓽ ꓖꓶ ꓡ ꓟ ꓔꓯ ꓛꓳ ꓢꓲ ꓣꓳ ꓟꓸ ꓟꓲ ꓔꓯˍ ꓟꓲ ꓠ ꓠꓹ ꓙꓰ ꓡꓯ꓿ ꓕꓲ ꓕꓲ ꓑꓹ ꓗꓪ ꓐꓰ ꓪꓴ-ꓢ ꓐꓯ ꓘꓶꓽ ꓵ ꓠꓹ ꓟ ꓠꓬ ꓬꓲ ꓮꓽ ꓟꓲ ꓟꓶꓽ ꓘꓶꓽ ꓖꓶ ꓟꓸ ꓒ ꓡꓯꓼ ꓟꓯꓼ ꓠꓲ ꓖꓶ ꓵ ꓗꓷ 2 ꓘꓳ ꓡꓱ ꓕꓴ ꓕꓳ ꓶ 9 ꓕꓱ 15 ꓝꓲꓸ ꓟ ꓠꓽ ꓙꓵꓽ ꓢꓴ ꓐꓯ ꓓꓴ ꓬꓰ ꓡꓯ꓿ ꓕꓲ ꓠꓬꓲ ꓢ ꓪꓴ-ꓢ ꓡꓯꓼ ꓫꓴ ꓐꓯ ꓖꓴ ꓟꓽ ꓓ ꓟ ꓑꓶꓸ ꓓꓴ ꓬꓲ ꓔꓯ ꓫꓸ ꓟꓴ꓿ ꓠꓬꓲꓸ ꓟꓲ ꓪꓴ-ꓢ ꓔꓯ ꓫꓸ ꓟꓴ ꓙꓲꓽ ꓙꓳˍ ꓟ ꓠꓬ ꓮꓽ ꓡ ꓕꓲ ꓑꓹ ꓢꓲ ꓔ ꓟ ꓠꓬ ꓥꓪꓽ ꓘꓶꓽ ꓛꓳꓽ ꓘꓶꓽ ꓛꓲ ꓖ ꓡꓯꓼ ꓖ ꓙꓲ ꓗꓪ ꓪꓴꓸ ꓡꓰ ꓫꓸ ꓟꓴ ꓐꓯ ꓙꓲꓽ ꓙꓳˍ ꓟ ꓬꓲ ꓐꓯ ꓘꓶꓽ ꓟ ꓕꓱ ꓡꓱ ꓓꓵꓽ ꓙꓽ ꓦ ꓪ꓿ ꓗꓴ ꓡꓱ ꓥ ꓕꓯ ꓠꓬꓲꓸ ꓟꓲ ꓣꓳ ꓪꓴ-ꓢ ꓤ ꓠꓱ ꓐꓴ ꓔꓯ ꓬꓲ ꓪꓴꓸ ꓕꓲ ꓘꓶꓽ ꓗꓪ ꓫꓸ ꓟꓴ ꓐꓯ ꓙꓲꓽ ꓙꓳˍ ꓟ ꓠꓽ ꓠꓲ ꓕꓱ ꓡꓱ ꓥ ꓐꓷ꓿ ꓬꓲ ꓚꓰ ꓪꓴꓸ ꓕꓳ ꓶ 2 ꓕꓱ 7 ꓝꓲꓸ ꓗꓪ ꓥꓪ ꓠꓲ ꓵ ꓠꓲ ꓬꓲ ꓚꓰ ꓪꓴꓸ 2 ꓕꓱ 7 ꓝꓲꓸ ꓬꓰ-ꓧꓳ-ꓧꓪ ꓪꓴ-ꓢ ꓠꓬ ꓠꓱꓸ ꓦꓱꓽ ꓡꓰ ཚོ་ཛ ꓑꓵꓹ ꓢꓲ ꓬꓲ ꓠ ꓘꓴ ꓗꓪ ꓬꓲ ꓢꓯꓼ ꓦ ꓧꓳꓽ ꓗꓷ ꓠꓬ ཚོ ꓢꓯꓸ ꓒꓬꓱꓼ ꓡꓳ꓿ ꓬꓲ ꓪꓴꓸ ꓕꓲ ꓘꓶꓽ ꓫꓸ ꓟꓴ ꓓꓴ ꓓꓽ ꓟ ꓠꓬ ꓮꓸ ꓫꓵ ꓥ ꓪ ꓐꓯ ꓕꓯ ꓠꓬ ꓢꓯꓸ ꓔꓬ ꓡꓵ ꓔꓬ ꓦ ꓔꓬ ꓐ ꓡ ꓟ ꓑꓶꓸ ꓓꓴ ꓟꓲꓽ ꓦꓲ ꓢꓯꓼ ꓕꓱ ꓡꓱ ꓦ ꓐ ꓡ ꓟ ꓑꓶꓸ ꓓꓴ ꓪꓴ-ꓢ ꓔꓯ ꓫꓸ ꓟꓴ ꓐꓯ ꓠ ꓔ ꓥꓳ꓿ ꓤ ꓠꓱ ꓕꓲ ꓣꓳ ꓟꓹ ꓟ ꓦꓰꓼ ꓟ ꓘꓴꓽ ꓗꓪ ꓐꓰ ꓓꓳ ꓡ ꓗꓸ ꓠꓯꓸ ꓩꓴꓽ ꓤ ꓩꓴꓽ ꓗꓳꓸ ꓓꓴꓽ ꓚꓵꓽ ꓡꓰ ꓚꓵꓹ ꓚꓵꓹ ꓠꓬꓽ ꓓꓴ ꓟ ꓠꓽ ꓠꓲ ꓮ ꓠꓽ ꓥꓪ ꓠꓴꓽ ꓡꓰ 56 ꓘꓳꓼ ꓛꓲ ꓡꓳꓹ ꓕꓽ ꓠꓽ ꓮ ꓟꓬ ꓩꓴꓽ ꓛꓲ ꓩꓴꓽ ꓩꓴ ꓓꓴ ꓟ ꓖꓶ ꓖꓳ ꓐꓰ ꓓꓶꓸ ꓖꓶ ꓠꓲ ꓢꓪꓸ ꓟꓽ ꓠ ꓐꓷˍ ꓥꓳ꓿ ꓥ ꓕꓱ ꓡꓱ ꓓꓵꓽ ꓙꓽ ꓥ꓿ ꓦꓵꓻ ꓡ ꓕꓲ ꓠꓬ ꓙꓳ ꓡꓰ ꓦꓯꓼ ꓤ ꓦꓯꓼ ꓦꓯꓼ ꓤ ꓦꓯꓼ ꓦ ꓗꓷ ꓠꓬꓹ ꓓꓴ ꓟ 60 ꓘꓳꓼ ꓡꓳꓽ ꓡ ꓗꓪ ꓚꓲ ꓦ ꓪꓴꓽ ꓡ ꓕꓳ ꓟ ꓔꓯ ꓐꓳꓼ ꓠꓬꓲ ꓕꓽ ꓠꓽ ꓮ ꓠꓬꓲ ꓡꓰ ꓠꓲ ꓓꓵꓽ ꓙꓽ ꓟꓶ ꓖꓳ ꓟꓽ ꓓ꓿ ꓕꓱ ꓟ ꓠꓬ ꓪꓴ-ꓢ ꓬꓲ ꓡꓰ ꓮꓸ ꓓꓯꓽ ꓔꓯ ꓠꓬ ꓠꓱꓸ ꓦꓱꓽ ꓗꓪ ꓐꓰ ꓑꓵꓹ ꓪꓴ ꓡ ꓢꓲ ꓠꓲ ꓠ ꓘꓶꓻ ꓗꓪ ꓢꓯꓼ ꓦ ꓢꓲ ꓠꓬꓲ ꓢꓯꓸ ꓔ ꓟ ཚོ ꓢꓯꓸ ꓒꓬꓱꓼ ꓡ ꓝꓲ꓿ ꓠꓬꓲꓸ ꓟꓲ ꓠꓴ ꓣꓳꓽ ꓮꓽ ꓙꓵ ꓢꓴ ꓔꓯ ꓥ ꓟꓲ ꓕꓱ ꓡꓱ ཚོ ꓢꓯꓸ ꓒꓬꓱꓼ ꓡ ꓟ ꓑꓶꓸ ꓓꓴ ꓕꓲ ꓫꓵꓽ ꓟꓵꓽ ꓗꓪ ꓐꓶꓽ ꓒ ꓟꓵꓽ ꓗꓪ ꓮ ꓑ ꓮ ꓬꓽ ꓟꓽ ꓛꓵ ꓫꓵꓽ ꓟꓽ ꓕꓳꓼ ꓠꓬꓲ ꓫꓵꓽ ꓟꓵꓽ ꓗꓪ ꓡ ꓐ ꓡ ꓟ ꓥ ꓟꓲ ꓢꓯꓸ ꓔ ꓟ ꓑꓶꓸ ꓓꓴ ꓡ ꓐ ꓡ ꓥ꓿ ꓫꓵꓻ ꓘꓪꓽ ꓡꓰ ꓥꓳ ꓐꓯ ꓠꓬ ꓡꓱꓼ ꓓꓳ ꓗꓪ ꓗꓪ ꓔꓵꓸ ꓔ ꓠꓬ ꓖꓳ ꓗꓪ ꓙꓳˍ ꓓꓳꓹ ꓟ ꓕꓲ ꓥꓳ꓿ ꓠꓬꓲꓸ ꓟꓲ ꓣꓳ ꓔꓯ ꓟꓽ ꓫꓵꓻ ꓟꓽ ꓠ ꓝꓲˍ ꓧꓪꓸ ꓧꓪ ꓢꓯꓸ ꓔꓬ ꓟ ꓑꓶꓸ ꓓꓴ ꓪꓴ-ꓢ ꓚꓰꓼ ꓔ ꓟ ꓟꓵꓽ ꓤ ꓬꓲ ꓫꓵꓹ ꓙꓵꓽ ꓞꓳ ꓤ ꓪꓽ ꓤ ꓞꓳ ꓤ ꓗꓪ ꓐꓰ ꓫꓬꓹ ꓓꓳ ꓡ ꓟ ꓬꓲ ꓫꓵꓹ ꓙꓵꓽ ꓓꓵꓽ ꓙꓽ ꓟꓶ ꓓꓴ ꓪꓽ ꓚꓲ ꓡꓳ ꓘꓳꓽ ꓮ ꓡꓲ ꓫꓵꓽ ꓥ ꓟꓲ ꓣꓳ ꓟꓬ ꓢꓶꓽ ꓠꓲ ꓟꓳꓻ ꓪ ꓪꓽ ꓚꓲ ꓗꓪ ꓓꓯ ꓢꓴ ꓪꓴ-ꓢ ꓚꓰꓼ ꓔ ꓟ ꓐꓲꓽˍ ꓟ ꓢꓲꓹ ꓪꓰ ꓡꓳ ꓪꓰ ꓬꓲ ꓫꓵꓹ ꓙꓵꓽ ꓟꓳꓻ ꓪ ꓟ ꓠꓬ ꓢꓯꓸ ꓔ ꓟ ꓑꓶꓸ ꓓꓴ ꓟꓳꓻ ꓪ ꓫꓵꓽ꓿ ꓖꓳ ꓡꓱ ꓠꓬꓲ ꓗꓹ ꓛꓲˍ ꓟ ꓟꓲ ꓢꓯꓸ ꓔ ꓕꓽ ꓢꓲ ꓗꓹ ꓛꓲ ꓠ ꓥ꓿ ꓫꓵꓻ ꓕꓽ ꓠꓽ ꓡꓱꓼ ꓜꓴ ꓘꓴꓽ ꓙꓳ ꓗꓹ ꓛꓲ ꓠꓽ ꓟꓽ ꓠ꓿ ꓖꓳ ꓡꓱ ꓥ ꓟ ꓑꓶꓸ ꓓꓴ ꓢꓯꓸ ꓔ ꓝꓲ ꓟ ꓑꓶꓸ ꓓꓴ ꓥꓪ ꓠꓴꓽ ꓔꓯˍ ꓟꓲ ꓜꓶꓻ ꓙꓳ ꓟꓯꓻ ꓙꓳ ꓝꓲ ꓪꓴ-ꓢ ꓡꓰ ꓥꓪ ꓠꓴꓽ ꓔꓯ ꓢꓯꓸ ꓔꓬ ꓝꓲˍ ꓠꓬꓲ ꓠꓬꓲꓸ ꓟꓲ ꓬꓲ ꓤ ꓬꓲ ꓠꓱˍ ꓐꓰ ꓕꓲ ꓡꓰ ꓙꓻ ꓡꓯꓽ ꓘꓳ ꓪˍ ꓟ ꓪꓽ ꓘꓴ ꓦꓲ ꓗꓪ ꓥ ꓟꓲ ꓕꓲ ꓠꓲꓹ ꓕꓲ ꓪꓺꓼ ꓐꓰ ꓜꓲ ꓡꓯꓽ ꓘꓳ ꓟꓸ ꓪˍ ꓟ ꓥ ꓟꓲ ꓢꓯꓸ ꓔ ꓧꓪꓽ ꓠꓲ ꓜꓲ ꓡꓯꓽ ꓘꓳ ꓠꓸ ꓥꓳ꓿ ꓫꓵꓻ ꓘꓪꓽ ꓡꓰ ꓢꓴ ꓠꓬ ꓓꓰ ꓗꓪ ꓜꓲꓼ ꓡ ꓥꓳ ꓐꓯ ꓔꓲ ꓑꓹ ꓡꓽ ꓚꓰꓼ ꓥꓳ ꓐꓯ ꓠꓬ ꓣꓳ ꓜꓴ ꓠꓯ ꓠꓲꓽ ꓟ ꓡꓰ ꓠꓬꓲ ꓠꓬꓹ ꓖꓴ ꓡꓰ ꓟꓽ ꓠꓬꓹ ꓡ ꓘꓴ ꓥ꓿ ꓫꓵꓻ ꓘꓪꓽ ꓡꓰ ꓢꓴ ꓠꓬ ꓓꓰ ꓗꓪ ꓜꓲꓼ ꓟꓽ ꓠ꓿ ꓣꓳ ꓔꓯ ꓢꓯꓸ ꓔꓬ ꓝꓲˍ ꓠꓬꓲ ꓣꓳ ꓜꓲꓼ ꓪ ꓠꓬꓲ ꓪꓴ-ꓢ ꓔꓯ ꓫꓸ ꓟꓳ ꓐꓰ ꓟꓽ ꓓ ꓟꓽ ꓢ ꓠꓬ ꓬꓲ ꓪꓴꓸ ꓕꓲ ꓘꓶꓽ ꓗꓪ ꓕꓱ ꓡꓱ ꓐꓯ ꓠꓲꓹ ꓫꓸ ꓟ ꓥ ꓪ꓿ ꓓ-ꓪꓵ ꓟꓴꓽ ꓖꓪ ꓕꓳ ꓶ 91 ꓕꓱ 6 ꓝꓲ 7 ꓝꓲ ꓗꓪ 91 ꓕꓱ 6 ꓝꓲ 7 ꓝꓲ ꓗꓪ ꓕꓱ ꓡꓱ ꓐꓳ ꓔ ꓡꓳ꓿ ꓠꓯ ꓞꓲꓹ ꓟ ꓗꓪ ꓠꓯ ꓔꓬ ꓟ ꓠꓻ ꓓꓱꓽ ꓠꓻ ꓧꓶ ꓔꓯˍ ꓟꓲ ꓠꓴ ꓙꓳ ꓟꓽ ꓛꓵ꓿ ꓟꓳꓼ ꓡꓳ ꓕꓯ ꓐꓬ ꓡꓰ ꓓꓴ ꓔꓯˍ ꓟꓲ ꓠꓴ ꓛꓵꓸ ꓟꓽ ꓛꓵ꓿ ꓠꓴ ꓖꓽ ꓙꓬ ꓗꓪ ꓞꓳ ꓤ ꓕꓲ ꓔꓴ ꓐꓱꓽ ꓙꓰ ꓢꓲ ꓠꓴ ꓡꓯꓼ ꓙ ꓗꓪ ꓡꓽ ꓞꓳ ꓕꓲ ꓟꓶꓽ ꓓꓳꓽ ꓡꓰˍ ꓟꓲ ꓠꓴ ꓔꓯ ꓮ ꓡꓲ ꓟꓽ ꓗꓷ ꓡꓰ ꓝꓲ꓿ ꓕꓱ ꓟ ꓠꓬ ꓪꓴ-ꓢ ꓔꓯ ꓙꓳ ꓒꓵꓽ ꓢꓴ ꓬꓲ ꓤ ꓬꓲ ꓠꓱ ꓐꓱ ꓶ ꓪꓴ-ꓢ ꓬꓲ ꓙ ꓟꓳ ꓘꓶꓽ ꓬꓲ ꓐꓯ ꓘꓶꓽ ꓐꓯ ꓔ ꓟ ꓠꓬ ꓠꓴ ꓜꓶꓻ ꓦꓬꓼ ꓠꓬꓲ ꓠꓯꓸꓼ ꓗꓪ ꓠꓴ ꓔꓯ ꓠꓬ ꓪꓴ-ꓢ ꓡꓰ ꓜꓶꓻ ꓙꓳ ꓟꓯꓻ ꓙꓳ ꓝꓲˍ ꓥꓳ ꓐꓯˍ ꓟ ꓬꓲ ꓟꓸ ꓟꓲꓽ ꓥ꓿ ꓥꓪ ꓠꓴꓽ ꓕꓱ ꓡꓱ ꓓꓵꓽ ꓙꓽ ꓥ꓿ ꓥꓪ ꓠꓴꓽ ꓕꓱ ꓗꓪ ꓥꓪ ꓠꓴꓽ ꓥꓪ ꓖꓳ ꓓꓱ ꓔꓯ ꓐꓯ ꓕꓯ ꓠꓬ ꓥꓪ ꓤ ꓕꓲ ꓫꓵꓽ ꓟ ꓠꓽ ꓠꓲ ꓜꓶꓻ ꓟꓽ ꓙꓳ ꓫꓵꓽ ꓥ꓿ ꓥꓪ ꓠꓴꓽ ꓮ ꓑ ꓪꓴꓻ ꓦꓬꓼ ꓠꓬꓲ ꓗꓪ ꓖꓶ ꓜꓶꓻ ꓟꓽ ꓙꓳ꓿ ꓳꓸ ꓓꓵ ꓖꓶ ꓟꓽ ꓒꓴ꓾ ꓳꓸ ꓒꓴ ꓖꓶ ꓟꓽ ꓒꓴ ꓡ꓾ ꓒꓴ ꓡ ꓕꓽ ꓠꓽ ꓠꓲ ꓫꓵꓻ ꓗꓽ ꓓꓴ ꓟꓽ ꓙꓰ ꓥꓳ꓿ ꓕꓲ ꓔꓳꓸ ꓫꓵꓽ ꓦꓬꓼ ꓠꓬꓲ ꓕꓲ ꓟ ꓥ꓿ ꓳ ꓡꓱ ꓗꓷ ꓡꓰ ꓕꓲ ꓟ ꓦꓬꓼ ꓠꓬꓲ ꓠꓯꓸꓼ ꓗꓪ 60 ꓘꓳꓼ ꓗꓪ ꓐꓰ ꓮꓽ ꓟ ꓡꓰ ꓗꓳꓸ ꓟꓽ ꓘꓴ꓿ ꓥꓪ ꓠꓴꓽ ꓕꓲ ꓫꓵꓽ ꓟ ꓠꓽ ꓠꓲ ꓥꓪ ꓤ ꓥꓪ ꓚꓬꓹ ꓙꓳ ꓕꓱ ꓡꓱ ꓐꓯ ꓥ꓿ ꓕꓲ ꓗꓹ ꓕꓽ ꓠꓽ ꓠꓲ ꓗꓸ ꓠꓯꓸ ꓪꓴ-ꓢ ꓦ ꓡꓱ ꓡ ꓢꓲ ꓠꓬꓲ ꓪꓴ-ꓢ ꓔꓯ ꓙꓳ ꓒꓵꓽ ꓗꓴꓸ ꓢꓴ ꓥ ꓠꓴ ꓪꓴꓸ ꓒ ꓐꓴ ꓠꓽ ꓠꓲ ꓮꓽ ꓘꓶꓸ ꓙꓳ ꓒꓵꓽ ꓗꓴꓸ ꓫꓵꓽ ꓥ ꓠꓴ ꓢ ꓠꓬꓲ ꓟꓶ ꓘꓶꓻ ꓟꓽ ꓥ ꓡꓰ ꓠꓲ ꓥꓪ ꓠꓲ ꓧꓶꓸ ꓕꓯ ꓖꓶ ꓕꓲ ꓧꓪꓹ ꓧꓪ ꓚ ꓟꓸ ꓖꓶˍ ꓟ ꓡꓰ ꓐꓰ ꓪꓽ ꓘꓴˍ ꓟ ꓗꓪ ꓠꓲꓹ ꓡꓱꓻ ꓫꓵꓽ ꓖ ꓡ ꓟꓵꓽ ꓗꓪ ꓙꓰ ꓢꓲ ꓠꓲ ꓕꓲ ꓦꓯꓹ ꓘꓳꓼ ꓖꓶ ꓟꓽ ꓞꓲ ꓕꓱ ꓡꓱ ꓢꓯꓸ ꓔꓬ ꓙꓰ ꓫꓵꓽ ꓥ ꓐꓷˍ꓿ ꓬꓲ ꓠꓸ ꓑꓳ ꓠꓸ ꓑꓳ ꓔ ꓑꓳ ꓐꓯ ꓟꓽ ꓙ꓿ ꓠꓬ ꓝꓲꓸ ꓟꓵ ꓙꓵꓽ ꓡꓰ ꓒꓴ ꓬꓲ ꓖꓳ ꓖꓳ ꓡꓱ ꓥ ꓟꓲ ꓟꓬ ꓢꓶꓽ ꓟ ꓡꓯꓼ ꓡꓰ ꓔꓲ ꓔꓲ ꓟꓳꓻ ꓗꓽ ꓔ ꓠꓬ ꓢꓶꓽ ꓙꓵꓻ ꓗꓽ ꓓꓴ ꓟ ꓮꓽ ꓔꓳ ꓟꓽ ꓥ ꓙꓵꓻ꓿ ꓮꓸ ꓫꓵ ꓪꓴꓸ ꓠꓬꓲ ꓟꓽ ꓦ ꓡꓱ ꓕꓯ ꓠꓽ ꓠꓲꓽ ꓤ ꓢꓲ ꓤ ꓚꓳ ꓑꓸ ꓬꓲ ꓔ ꓕꓽ ꓠꓽ 60 ꓘꓳꓽ ꓟ ꓠꓬꓹ ꓡꓳꓹ ꓟꓽ ꓘꓴ ꓫꓵꓽ ꓞꓳ ꓤ ꓥ꓿ ꓖꓳ ꓡꓱ ꓥ ꓟꓲ ꓪꓴ-ꓢ ꓤ ꓠꓱ ꓒꓬꓱꓼ ꓡ ꓢꓲ ꓠꓲ ꓪꓴ-ꓢ ꓔꓯ ꓙꓳ ꓒꓵꓽ ꓡ ꓟ ꓦꓬꓼ ꓠꓬꓲ ꓠꓯꓸꓼ ꓗꓪ ꓠꓽ ꓕꓱ ꓠꓴ ꓖꓽ ꓙꓬ ꓗꓪ ꓕꓲ ꓔꓴ ꓓꓳꓽ ꓡ ꓥ ꓟꓲ ꓕꓲ ꓟꓶꓽ ꓓꓳꓽ ꓡꓰ ꓥ ꓟꓲ ꓠꓴ ꓔꓯ ꓮ ꓡꓲ ꓟꓽ ꓗꓷ ꓡꓰ ꓢꓲ ꓐꓰ ꓐꓯˍ ꓟ ꓐꓯ ꓘꓶꓽ ꓠꓬ ꓪꓴ-ꓢ ꓬꓲ ꓤ ꓬꓲ ꓠꓱ ꓣꓳꓽ ꓮꓽ ꓙꓵ ꓢꓴ ꓔꓯ ꓬꓯꓼ ꓡ ꓟ ꓐꓯ ꓘꓶꓽ ꓕꓲ ꓟ ꓥ꓿ ꓛꓳꓽ ꓒꓯꓹ ꓛꓳꓽ ꓤ ꓐꓴ ꓪꓴ-ꓢ ꓤ ꓠꓱ ꓐꓴ ꓖꓳ ꓡꓱ ꓥ ꓟꓽ ꓑꓶꓸ ꓓꓴ ꓪꓴ-ꓢ ꓔꓯ ꓙꓳ ꓒꓵꓽˍ ꓟ ꓠꓽ ꓮꓽ ꓟꓬꓹ ꓔꓱꓹ ꓗꓪ ꓙꓲ ꓖꓴ ꓙꓳˍ ꓥ꓿ ꓕꓲ ꓧꓪꓽ ꓖꓳ ꓓꓱ ꓕꓲ ꓔꓱꓹ ꓗꓪ ꓙꓲ ꓖꓴ ꓙꓳ꓿ ꓢ ꓖꓪ ꓕꓲ ꓞꓲꓼ ꓕꓲ ꓑ ꓟ ꓗꓪˍ ꓟꓲ ꓙꓲ ꓖꓴ ꓙꓳ ꓓꓴ ꓓꓽ ꓟ ꓥ꓿ ꓖꓳ ꓡꓱ ꓥ ꓟ ꓑꓶꓸ ꓓꓴ ꓪꓴ-ꓢ ꓡꓰ ꓣꓳ ꓔꓯ ꓟꓽ ꓫꓵ ꓟꓽ ꓠ ꓢꓯꓸ ꓔꓬ ꓝꓲˍ ꓠꓬꓲ ꓠꓻ ꓓꓴ ꓙꓳˍ ꓥ ꓟꓲ ꓡꓯꓼ ꓫꓵ ꓓꓻ ꓡꓰ ꓝꓲˍ ꓠꓬꓲ ꓪꓴ-ꓢ ꓠꓴ ꓔꓯ ꓫꓸ ꓟꓳ꓿ ꓥꓪ ꓠꓴꓽ ꓢꓯꓸ ꓔꓬ ꓢꓲ ꓠꓲ ꓠꓴ ꓔꓯ ꓫꓱꓸ ꓖꓶˍ ꓟ ꓐꓯ ꓘꓶꓽ ꓔꓯ ꓠ ꓠꓹ ꓪ꓿ ꓮꓽ ꓢꓳ ꓤ ꓠꓱ ꓐꓴ ꓠꓲ ꓫꓱꓸ ꓖꓶˍ ꓟ ꓕꓱ ꓗꓪ ꓫꓱꓸ ꓖꓶˍ ꓟ ꓐꓯ ꓘꓶꓽ ꓔꓯ ꓠ ꓠꓹ ꓪ꓿ ꓫꓵꓻ ꓘꓪ ꓡꓰ ꓐꓯˍ ꓕꓲ ꓫꓵꓽ ꓔꓯ ꓠ ꓠꓹ ꓟꓽ ꓪ ꓟꓶ ꓠꓽ꓿ ꓖꓳ ꓡꓱ ꓠꓬꓲ ꓪꓴ-ꓢ ꓔꓯ ꓫꓸ ꓟꓳ ꓐꓯ ꓙꓲꓽ ꓙꓳˍ ꓟ ꓠꓽ ꓟꓽ ꓠ ꓟꓽ ꓕꓱ ꓡꓱ ꓢꓯꓸ ꓔꓬ ꓪꓸ ꓢꓲꓽ ꓠꓬꓲ ꓕꓱ ꓡꓱ ꓙꓰ ꓙꓰ ꓡꓽ ꓡ ꓡꓵ ꓗꓴꓸ ꓜꓽ ꓗꓴꓸ ꓠꓬꓲ ꓪꓴ-ꓢ ꓠꓴ ꓔꓯ ꓫꓸ ꓟꓳ ꓐꓯ ꓓꓴ ꓟ ꓕꓱ ꓡꓱ ꓐꓯ ꓠꓽ ꓓꓴ ꓟ ꓮꓽ ꓘꓶꓸ ꓣꓳ ꓚꓲ ꓥ ꓐꓯ ꓓꓴ ꓟ ꓬꓲ ꓪꓴꓸ ꓕꓲ ꓘꓶꓽ ꓠꓬ ꓕꓲ ꓗꓪ ꓥ꓿ ꓮ ꓟꓶ ꓠꓬꓲ ꓘꓶꓻ ꓕꓲ ꓘꓶꓻ ꓟꓴꓽ ꓖꓪ 68 ꓕꓱ 6 ꓝꓲ꓾ ꓟꓴꓽ ꓖꓪ 68 ꓕꓱ 6 ꓝꓲ ꓗꓪ ꓠꓬ 68 ꓕꓱ 6 ꓝꓲ ꓗꓪ ꓠꓬ ꓦꓲ ꓙꓳ ꓗꓪ ꓙꓳˍ ꓠꓬꓲ ꓪꓴ-ꓢ ꓔꓯ ꓫꓸ ꓟꓳ ꓐꓯ ꓠ ꓔ ꓟ ꓠꓬꓲ ꓘꓶꓽ ꓕꓲ ꓘꓶꓽ ꓠꓬ ꓔꓬ ꓖꓴˍ ꓐꓰ ꓦꓲ ꓙꓳ ꓗꓪ ꓙꓳˍ ꓠꓬꓲ ꓪꓴ-ꓢ ꓔꓯ ꓫꓸ ꓟꓳ ꓐꓯ ꓠꓽ ꓟ ꓥ ꓪ꓿ 68 ꓕꓱ 6 ꓝꓲ ꓗꓪ ꓪꓴ-ꓢ ꓡꓰ ꓦꓲ ꓟꓽ ꓙꓳ ꓢꓴ ꓔꓯ ꓔꓬ ꓖꓴ ꓖꓶˍ ꓡꓳ꓿ ꓡꓳꓸ ꓔ ꓢꓴ ꓔꓯ ꓧꓳꓽ ꓓꓳ ꓡ ꓢꓲ ꓶꓼ ꓛꓳ ꓝꓲˍ ꓡꓳ꓿ ꓖꓳ ꓡꓱ ꓥ ꓟꓲ ꓒꓳꓹ ꓔꓳꓹ ꓢꓴ ꓠꓽ ꓟꓶꓽ ꓞ ꓔꓶꓸˍ ꓟ ꓟꓵꓽ ꓛꓱꓹ ꓗꓪ ꓔꓬ ꓥꓳ꓾ ꓔꓬ ꓟꓶ ꓡꓰˍ ꓥꓳ ꓙꓳ꓿ ꓪꓴ-ꓢ ꓡꓰ ꓕꓱ ꓕꓲ ꓑꓶ ꓟ ꓗꓪ ꓠꓲ ꓦꓲ ꓟꓽ ꓙꓳ ꓢꓴ ꓔꓯ ꓦꓲ ꓙꓳ ꓡ ꓝꓲˍ꓿ ꓧꓶꓸ ꓕꓯ ꓟ ꓗꓪ ꓠꓽ ꓠꓲ ꓪꓴ-ꓢ ꓡꓰ ꓦꓲ ꓟꓽ ꓙꓳ ꓢꓴ ꓔꓯ ꓦꓲ ꓕꓳꓽ ꓗꓪ ꓕꓳꓽ ꓤ ꓖꓴ ꓤ ꓟꓶ ꓙꓳ ꓡ ꓝꓲˍ ꓐꓯˍ ꓟ ꓬꓲ ꓟꓸ ꓟꓲ ꓙꓳ ꓫꓵꓽ ꓥ꓿ ꓦꓲ ꓟꓽ ꓙꓳ ꓢꓴ ꓞꓳ ꓔꓲꓸ ꓪꓽ ꓔꓲꓸ ꓕꓲ ꓣꓳ ꓟ ꓔꓯ ꓦꓲ ꓢꓲ ꓟ ꓙꓳ ꓡ ꓝꓲ꓾ ꓦꓲ ꓢꓲ ꓒꓽ ꓙꓳ ꓡ ꓝꓲˍ꓿ ꓠꓬꓲꓸ ꓟꓲ ꓣꓳ ꓔꓯˍ ꓟꓲ ꓕꓱ ꓡꓱ ꓥꓳ꓿ ꓠꓬꓲꓸ ꓟꓲ ꓤ ꓡꓯꓸ ꓟꓶ ꓡꓯꓸ ꓐꓴ ꓮ ꓡꓲ ꓕꓲ ꓣꓳ ꓔꓯˍ ꓟꓲ ꓖꓳ ꓡꓱ ꓥꓳ꓿ ꓤ ꓟꓶ ꓤ ꓞꓳ ꓑ ꓤ ꓮ ꓡꓲ ꓕꓲ ꓣꓳ ꓔꓯ ꓥ ꓟꓲ ꓠꓬꓲꓸ ꓟꓲ ꓪꓴ-ꓢ ꓡꓰ ꓤ ꓟꓶ ꓤ ꓠꓱ ꓞꓳ ꓑ ꓤ ꓤ ꓖꓴ ꓕꓱ ꓡꓱ ꓖꓶ ꓡ꓿ ꓕꓱ ꓡꓱ ꓖꓶ ꓡ ꓟ ꓠꓯꓸꓼ ꓗꓪ ꓠꓬ ꓤ ꓠꓱˍ ꓟꓲ ꓖꓶ ꓡ꓿ ꓤ ꓠꓱ ꓖꓶ ꓡ ꓕꓯ ꓠꓬ ꓤ ꓠꓱ ꓕꓱ ꓟ ꓠꓬ ꓪꓴ-ꓢ ꓬꓲ ꓡꓯꓼ ꓫꓴ ꓗꓪ ꓐꓰ ꓟꓶˍ ꓟ ꓡꓯꓼ ꓪ ꓓꓽ ꓟ ꓥ ꓪ꓿ ꓠꓬꓲꓸ ꓟꓲ ꓖꓪ ꓙꓳ ꓡꓰ ꓡ ꓩꓴ ꓡ ꓣꓳ ꓕꓲ ꓟ ꓔꓱꓸ ꓪꓴꓸ ꓔꓲ ꓪꓴꓸ ꓑꓮꓲ ꓡꓰ ꓚꓬꓹ ꓟꓽ ꓠ ꓖꓰ ꓚꓪ꓿ ꓖꓳ ꓡꓱ ꓥ ꓟꓲ ꓮ ꓟꓶ ꓕꓱ ꓗꓪ ꓛꓲ ꓡ ꓕꓯ ꓤ ꓠꓱ ꓡꓰ ꓠꓬꓲꓽ ꓢ ꓣꓳ ꓙꓳ ꓗꓪ ꓛꓲ ꓕꓱ ꓡꓱ ꓒꓬꓱꓼ ꓡ ꓟ ꓠꓬ ꓠꓴ ꓓꓻ ꓠꓬꓲ ꓥ ꓡ꓾ ꓠꓴ ꓪꓽ ꓠꓬꓲˍ ꓠꓬꓲ ꓥ ꓡ꓾ ꓠꓴ ꓚꓴꓽ ꓬꓲꓹ ꓥ ꓡ꓾ ꓣꓳ ꓓꓴꓽ ꓙ ꓠꓬꓲ ꓣꓳ ꓠꓬ ꓪꓴ-ꓢ ꓪꓴꓸ ꓠꓬꓲ ꓥꓪ ꓠꓴꓽ ꓔꓯ ꓦꓲ ꓙꓳ ꓗꓪ ꓙꓳ ꓡ ꓝꓲˍ꓿ ꓪꓴ-ꓢ ꓠꓴ ꓔꓯ ꓫꓸ ꓟꓳ ꓞꓳ ꓘꓰꓹ ꓘꓰꓹ ꓢꓲ ꓠꓲ ꓝꓴꓲ ꓬꓲˍ ꓡ ꓥ ꓟꓲ ꓪꓴ-ꓢ ꓠꓬ ꓛꓬꓻ ꓣꓱꓸ ꓢꓴ ꓔꓯ ꓠꓬ ꓟꓽ ꓖꓼ ꓖꓶ ꓐꓰ ꓢꓲꓽ ꓫꓬ ꓕꓳ ꓶ ꓗꓪ ꓮ ꓗꓪ ꓡꓰ ꓟꓽ ꓐꓳ ꓔ꓿ ꓛꓬꓻ ꓖꓴ ꓙꓳ ꓢꓴ ꓔꓯ ꓙꓱꓹ ꓬꓲꓼ ꓡ ꓢꓲ ꓛꓬꓻ ꓣꓱꓸ ꓡ ꓕꓯ ꓪꓴ-ꓢ ꓖꓼ ꓖꓶˍ ꓥꓳ꓿ ꓖꓳ ꓡꓱ ꓠꓬꓲ ꓞꓳ ꓘꓰꓹ ꓗꓪ ꓚꓳꓸ ꓝꓴꓲ ꓟꓶ ꓡꓰ ꓥ ꓟꓲ ꓡꓯꓼ ꓒꓯꓹ ꓝꓸ ꓢꓲ ꓝꓴꓲ ꓟꓶ ꓡꓰ ꓥ ꓟꓲ ꓠꓬꓲꓸ ꓟꓲ ꓪꓴ-ꓢ ꓤ ꓠꓱ ꓒꓬꓱꓼ ꓡ ꓕꓯ ꓪꓴ-ꓢ ꓟꓲꓽ ꓙꓬ ꓗꓪ ꓪꓴ-ꓢ ꓤ ꓠꓱ ꓒꓬꓱꓼ ꓡ ꓢꓲ ꓛꓬꓻ ꓖꓴ ꓙꓲ ꓢꓲ ꓪꓴ-ꓢ ꓤ ꓠꓱ ꓒꓬꓱꓼ ꓡ ꓕꓯ ꓠꓬ ꓳꓸ ꓟ ꓠꓬ ꓪꓴ-ꓢ ꓠꓲ ꓝꓴꓲ ꓔ ꓟ ꓥꓳ ꓐꓰ ꓣꓳ ꓕꓱ ꓡꓱ ꓢꓪꓸ ꓠ ꓔ ꓥ꓿ ꓖꓳ ꓡꓱ ꓥ ꓟ ꓑꓶꓸ ꓓꓴ ꓣꓳ ꓔꓯ ꓪꓴ-ꓢ ꓡꓰ ꓦꓲ ꓙꓳ ꓗꓪ ꓙꓳ ꓡ ꓝꓲˍ ꓕꓽ ꓮꓽ ꓐꓽ ꓮ ꓟ ꓤ ꓠꓱ ꓕꓱ ꓡꓱ ꓙꓳ ꓡ ꓕꓯ ꓠꓬ ꓦꓲ ꓕꓲ ꓦꓲ ꓥꓳ ꓢꓪꓸ ꓓꓻ ꓫꓵꓽ ꓥ꓿ ꓟꓽ ꓝꓲ ꓬꓲ ꓑꓸ ꓔꓲꓸ ꓕꓲ ꓔꓬ ꓥꓳ ꓐꓯ ꓠꓬ ꓕꓱ ꓟ ꓕꓲ ꓦꓲ ꓟꓲ ꓐꓯ ꓟꓽ ꓠ ꓬꓲ ꓖꓳ ꓡꓱ ꓥꓳ꓿ ꓖꓳ ꓡꓱ ꓠꓬꓲ ꓖꓹ ꓕꓯ ꓪꓴ-ꓢ ꓡꓰ ꓤ ꓙꓳ ꓠꓱ ꓙꓳ ꓡ ꓝꓲ ꓦꓲ ꓙꓳ ꓗꓪ ꓙꓳ ꓡ ꓝꓲ ꓠꓬꓲ ꓪꓴ-ꓢ ꓔꓯ ꓫꓸ ꓟꓳ꓿ ꓤ ꓠꓱ ꓐꓴ ꓥ ꓟꓲ ꓪꓽ ꓘꓪ ꓓꓽ ꓓꓽ ꓪꓴꓽ ꓡ ꓢꓷꓸ ꓡ ꓝꓲ ꓠꓬꓲ ꓪꓴ-ꓢ ꓔꓯ ꓫꓸ ꓟꓳ꓿ ꓤ ꓠꓱ ꓐꓲ ꓐꓲ ꓕꓲ ꓜꓴꓻ ꓟ ꓔꓯ ꓣꓳ ꓓꓵꓽ ꓙ ꓠꓬꓲ ꓬꓲ ꓪꓽ ꓢ ꓖꓶ ꓪꓴꓽ ꓡ ꓣꓳ ꓡꓰ ꓐꓰ ꓞꓳ ꓟꓳꓽ ꓗ ꓡ ꓠꓬ ꓣꓳ ꓓꓯꓽ ꓢꓲ ꓗꓪ ꓡ ꓔꓲ ꓡ ꓓꓴ ꓓꓻ ꓡ ꓓꓴ ꓞꓳ ꓤ ꓒꓬꓱꓼ ꓡ ꓓꓴ ꓥ ꓪ꓿ ꓕꓱ ꓗꓪ ꓔꓬ ꓟ ꓤ ꓠꓱ ꓐꓴ ꓠꓬ ꓡꓯꓼ ꓫꓵ ꓪꓴ-ꓢ ꓐꓯ ꓘꓶꓽ ꓬꓲ ꓠꓯꓸꓼ ꓗꓪ ꓟꓸ ꓖꓶ ꓕꓯ ꓫꓸ ꓠꓯ ꓣꓳ ꓮꓽ ꓐꓽ ꓟ ꓣꓱꓽ ꓢꓴ ꓜꓴ ꓪ ꓞꓳ ꓟꓳꓽ ꓗ ꓡ ꓕꓯ ꓟꓲ ꓮꓽ ꓐꓽꓳ ꓥꓪ ꓠꓲ ꓔꓯꓹ ꓡꓳ ꓫꓵꓽ ꓕꓱ ꓐꓯ ꓓꓴ ꓟ ꓕꓲ ꓣꓳ ꓠꓲ ꓕꓲ ꓫꓵꓽ ꓫꓵꓽ ꓔꓯꓹ ꓖꓶ ꓡ ꓓꓴ ꓞꓳ ꓟꓴꓽ ꓔꓯ ꓦꓵꓻ ꓙ ꓡ ꓓꓴ ꓪꓴ-ꓢ ꓠꓬ ꓬꓲ ꓡꓰ ꓖꓶ ꓡ ꓟ ꓡꓯꓼ ꓫꓴ ꓡꓯꓼ ꓪ ꓠꓬ ꓢꓯꓸ ꓔꓬ ꓟ ꓥ ꓢꓲ ꓣꓳ ꓐꓱ ꓶ ꓙꓲ ꓖꓴ ꓙꓳˍ ꓟ ꓣꓳ ꓟꓳꓽ ꓡ ꓕꓯ ꓣꓱꓽ ꓙ ꓠꓹ ꓟ ꓐꓱ ꓶ ꓕꓱ ꓡꓱ ꓫꓵꓽ ꓟꓲ ꓪꓴ-ꓢ ꓡꓰ ꓣꓳ ꓔꓯ ꓖꓶ ꓡ ꓠꓬꓲ ꓫꓸ ꓟꓳ ꓐꓰ ꓦꓲ ꓙꓳ ꓗꓪ ꓙꓳ ꓢꓴ ꓠꓬ ꓕꓱ ꓡꓱ ꓐꓯ ꓙꓲꓽ ꓙꓳˍ ꓥ꓿ ꓕꓱ ꓟ ꓠꓬ ꓮꓽ ꓘꓶꓸ ꓣꓳ ꓚꓲˍ ꓟ ꓐꓯ ꓘꓶꓽ ꓥꓳ꓿ ꓳ ꓡꓱ ꓥꓳ ꓐꓯ ꓠꓽ ꓠꓲ ꓤ ꓖꓴ ꓟꓽ ꓙꓳ ꓢꓴ ꓣꓳ ꓟ ꓕꓲ ꓧꓳ ꓪꓴꓽ ꓧꓶ ꓡꓰ ꓓꓳ ꓐꓶ ꓓꓳ ꓥꓳ ꓐꓰ ꓓꓵꓽ ꓙꓽ ꓔꓬ꓿ ꓳ ꓡꓱ ꓠꓽ ꓪꓴꓽ ꓧꓶ ꓓꓴ ꓟꓽ ꓥ꓿ ꓮ ꓡꓲꓳ ꓐꓯ ꓠꓬ ꓪꓴ-ꓢ ꓠꓬ ꓣꓳ ꓔꓯ ꓗꓪꓽ ꓫꓵꓽ ꓢꓴ ꓥ꓿ ꓤ ꓖꓴ ꓟꓽ ꓙꓳ ꓤ ꓟꓶ ꓟꓽ ꓙꓳ ꓥ ꓟꓲ꓾ ꓤ ꓟꓽ ꓙꓳ ꓠꓱ ꓟꓽ ꓙꓳ ꓥ ꓟꓲ꓾ ꓪꓴꓸ ꓞꓱꓻ ꓮꓽ ꓕꓲ ꓓ ꓟꓽ ꓙꓳ ꓔꓯ ꓵ ꓔꓬ ꓢꓴ ꓟ ꓠꓬ ꓪꓴꓸ ꓒꓴ ꓒ ꓟ ꓠꓬ ꓔꓬ ꓢꓲ ꓥ ꓟꓴꓽ ꓗꓪ ꓕꓯꓽ ꓢꓲ ꓗꓪ ꓣꓳ ꓤ ꓠꓱ ꓠꓽ ꓣꓳ ꓤ ꓠꓱ ꓔꓯ ꓠꓽ ꓟꓬ ꓝꓲꓸ ꓟꓵ ꓟ ꓥ꓾ ꓤ ꓠꓱ ꓟ ꓡꓯꓽ ꓘꓳꓽ ꓕꓲ ꓐꓽ ꓟ ꓟꓬ ꓝꓲꓸ ꓟꓵ ꓟ ꓠꓬ ꓟꓵ ꓙꓳˍ ꓢꓴ ꓐꓯ ꓓꓴ ꓟ ꓕꓲ ꓫꓵꓽ ꓔꓯ ꓣꓳ ꓵ ꓟꓽ ꓵ ꓠꓬꓲ ꓖꓳ ꓡꓱ ꓥ ꓟꓲ ꓪꓴ-ꓢ ꓠꓽ ꓪꓴꓸ ꓞꓱꓻ ꓕꓱ ꓟꓬ ꓟ ꓮꓽ ꓙꓵ ꓔꓯ ꓟ-ꓕꓲ ꓕꓳ ꓶ 10 ꓕꓱ 30 ꓝꓲꓸ ꓗꓪ ꓐꓯ ꓕꓯ ꓠꓬ ꓠꓴ ꓪꓽ ꓪꓴꓸ ꓗꓴ ꓟ ꓮꓽ ꓙꓵˍ ꓟꓲ ꓵ ꓔꓳ꓿ ꓖꓳ ꓡꓱ ꓠꓬꓲ ꓠꓲꓹ ꓪꓴꓽ ꓕꓯˍ ꓤ ꓟꓽ ꓙꓳ ꓠꓱ ꓟꓽ ꓙꓳ ꓢꓴ ꓥ ꓟꓲ ꓪꓴ-ꓢ ꓠꓬ ꓟꓴꓽ ꓗꓪ ꓟꓲ ꓠꓯ ꓚꓰꓼ ꓢꓴ ꓕꓲ ꓣꓳ ꓗꓪꓽ ꓫꓵˍ ꓟ ꓕꓯꓽ ꓢꓲ ꓗꓪ ꓮꓸ ꓫꓵ ꓧꓪ ꓬꓰ ꓢꓯꓼ ꓐꓯ꓿ ꓮ ꓡꓲ ꓠꓬꓲ ꓣꓳ ꓔꓯ ꓟꓴꓽ ꓘꓶꓽ ꓫꓵꓻ ꓘꓶꓽ ꓗꓪ ꓥ ꓟꓲ ꓪꓴ-ꓢ ꓬꓲ ꓓꓽ ꓬꓲ ꓔꓲ ꓙꓽ ꓖꓶ ꓥ꓿ ꓮ ꓡꓲ ꓐꓯ ꓠꓬ ꓬꓲ ꓤ ꓬꓲ ꓠꓱ ꓔꓯ ꓠꓬ ꓮꓽ ꓔꓳ ꓠꓬ ꓟꓽ ꓡꓳ ꓗꓷ ꓐꓰ ꓕꓱ ꓡꓱ ꓢꓪ ꓟꓶ ꓓ ꓥ꓿ ꓮ ꓪꓴꓸ ꓟ ꓠꓬꓲ ꓘꓶꓽ ꓢ ꓘꓶꓽ ꓕꓲ ꓘꓶꓽ ꓟꓴꓽ ꓖꓪ ꓕꓳ ꓶ 128 ꓕꓱ 1 ꓝꓲꓸ ꓗꓪ ꓬꓰ-ꓧꓳ-ꓧꓪ ꓔꓯ ꓙꓳ ꓒꓵꓽ ꓢꓲ ꓬꓲ ꓚꓱꓹ ꓗꓪ ꓫꓱꓽ ꓢꓴ ꓮ ꓡꓲ ꓕꓲ ꓣꓳˍ ꓟꓲ ꓶꓼ ꓙꓳ ꓫꓱꓹ ꓙꓳˍ ꓡꓳ꓿ ꓪꓴ-ꓢ ꓔꓯ ꓙꓳ ꓒꓵꓽ ꓢꓲ ꓬꓲ ꓚꓱꓹ ꓗꓪ ꓫꓱꓽ ꓢꓴ ꓮ ꓡꓲ ꓕꓲ ꓣꓳ ꓥ ꓟꓲ꓾ ꓮ ꓡꓲ ꓕꓲ ꓣꓳ ꓥ ꓟꓲ ꓐꓯˍ ꓟ ꓠꓬ ꓟꓴ ꓟꓴ ꓲ ꓲ ꓐꓲ ꓟꓽ ꓐꓲ ꓪꓴ-ꓢ ꓡꓳꓸ ꓟ ꓠꓬ ꓠꓲꓹ ꓟ ꓔꓯ ꓡꓳꓸ ꓥ꓾ ꓞꓳ ꓤ ꓡꓳꓸ ꓟ ꓠꓬ ꓒꓬꓱꓽ ꓔꓯ ꓡꓳꓸ ꓥ꓿ ꓠꓴ ꓐꓲ ꓡꓰ ꓐꓲ ꓟꓽ ꓐꓲ ꓡꓰ ꓟꓽ ꓐꓲ ꓟꓴ ꓡꓰ ꓟꓴ ꓵ ꓡꓰ ꓵ ꓮꓽ ꓙꓵ ꓮ ꓡꓲ ꓕꓲ ꓣꓳ ꓔꓯ ꓥ ꓟꓲ ꓧꓪꓽ ꓒꓴ ꓧꓪꓽ ꓠꓯ ꓮ ꓡꓲ ꓕꓲ ꓣꓳ ꓔꓯ ꓥ ꓟꓲ ꓬꓲꓼ ꓧꓳꓽ ꓧꓪꓽ ꓔꓯ ꓔꓲ ꓙꓳ ꓒꓵꓽ ꓪꓴ-ꓢ ꓔꓯ ꓙꓳ ꓒꓵꓽ ꓢꓴ ꓔꓯ ꓠꓽ ꓪꓴ-ꓢ ꓬꓲ ꓡꓰ ꓶꓼ ꓤ ꓫꓱꓹ ꓤ ꓧꓳꓽ ꓖꓶˍ ꓥ ꓐꓰ ꓣꓳ ꓕꓱ ꓡꓱ ꓐꓯ ꓗꓷꓳ꓿ ꓶꓼ ꓛꓳ ꓫꓱꓹ ꓚꓪ ꓥ ꓙꓳ ꓠꓬꓲꓸ ꓟꓲ ꓣꓱꓽ ꓬꓯꓼˍ ꓟ ꓶꓼ ꓤ ꓫꓱꓹ ꓤ ꓮ ꓟꓶ ꓠꓽ ꓠꓲ ꓶꓼ ꓤ ꓫꓱꓹ ꓤ ꓕꓲ ꓕꓲ ꓒꓵꓽ ꓟ ꓜꓽ ꓪ ꓓꓳ ꓪ ꓠꓬꓲ ꓪꓴ-ꓢ ꓔꓯ ꓫꓸ ꓟꓳ ꓐꓯ ꓠꓴ ꓟ ꓔꓯꓹ ꓢꓲ ꓢ ꓘꓶꓽ ꓕꓲ ꓘꓶꓽ ꓠꓬ ꓕꓱ ꓟ ꓥ꓿ ꓮꓽ ꓠꓱ ꓗꓪ ꓟ ꓣꓳ ꓜꓶꓻ ꓣꓳ ꓦꓬꓼ ꓠꓬꓲ ꓗꓪ ꓗꓽ ꓟꓶ ꓓꓰ ꓟꓵꓽ ꓗꓪ ꓔꓬ ꓟ ꓦꓬꓼ ꓠꓬꓲ ꓠꓯꓸꓼ ꓗꓪ ꓣꓳ ꓓꓵꓽ ꓙꓽ ꓠꓬꓲ ꓕꓲ ꓫꓵꓽ ꓟ ꓒ-ꓡꓲ-ꓢꓷ ꓧꓪꓽ ꓗꓴ ꓢꓶꓽ ꓟ ꓠꓴ ꓕꓲ ꓘꓳꓼ ꓟ ꓮ ꓠꓬ ꓧꓪꓸ ꓧꓼ ꓤ ꓞꓳꓹ ꓠꓴ ꓢꓪꓸ ꓠꓬꓲ ꓕꓲ ꓘꓳꓼ ꓕꓲ ꓧꓪꓸ ꓧꓼ ꓞꓳ ꓥ꓿ ꓕꓲ ꓫꓵꓽ ꓢꓷꓹ ꓢꓷ ꓡꓳ ꓢꓶꓽ ꓮꓽ ꓑꓴ ꓖꓶ ꓕꓲ ꓘꓳꓼ ꓟ ꓕꓲ ꓧꓪꓸ ꓓꓵꓽ ꓡ ꓥ꓿ ꓕꓲ ꓫꓵꓽ ꓡꓰ ꓕꓲ ꓫꓵꓽ ꓗꓪ ꓢꓷꓹ ꓢꓷ ꓡꓳ ꓢꓶꓽ ꓔꓶ ꓕꓽ ꓣꓳ ꓕꓱ ꓡꓱ ꓔ ꓥꓳ꓿ ꓮꓽ ꓠꓱ ꓗꓪ ꓟ ꓗꓳꓸ ꓡ ꓟ ꓗꓪ ꓞꓳ ꓟꓳꓽ ꓦꓬꓼ ꓠꓬꓲ ꓗꓪ ꓠꓬ ꓮꓽ ꓘꓶꓸ ꓢꓯꓼ ꓩꓴ ꓛꓲ ꓥ꓿ ꓥꓪ ꓠꓴꓽ ꓦ ꓟꓲ ꓟꓳꓻ ꓗꓪ ꓖꓼ ꓛꓳ ꓕꓽ ꓠꓽ ꓠ ꓬꓲꓻ ꓑꓵꓸ ꓠꓬ ꓜꓲ ꓗꓪ ꓠꓽ ꓠꓬ ꓢꓲ ꓓꓵꓽ ꓠ ꓑꓳ ꓘꓴ ꓮꓽ ꓙꓵ ꓓꓵꓽ ꓠ ꓘꓴ ꓮꓽ ꓓꓵꓽ ꓢꓲ ꓠꓲ ꓢꓯꓼ ꓡꓰ ꓦ ꓗꓹ ꓟꓵ ꓪꓽ ꓢꓲ ꓛꓰꓻ ꓠꓯ ꓛꓰꓻ ꓘꓳꓼ ꓠ ꓘꓳ ꓮ ꓡꓲ ꓮꓽ ꓘꓶꓸ ꓫꓸ ꓙꓵ ꓢꓲ ꓠꓲ ꓢꓲ ꓫꓵꓽ ꓢꓷꓸ ꓢꓷꓸ ꓕꓲ ꓢꓶꓽ ꓤ ꓜꓻ ꓕꓲ ꓠꓵ ꓤ ꓘꓶꓽ ꓫꓸ ꓕꓲ ꓕꓴꓽ ꓤ ꓜꓽ ꓪ ꓟ ꓖꓶ ꓕꓲ ꓘꓳꓼ ꓟ ꓗꓪ ꓢꓲ ꓕꓲ ꓒꓳꓹ ꓜꓽ ꓪ ꓥ꓿ ꓜꓻ ꓖꓶ ꓕꓲ ꓘꓳꓼ ꓟ ꓗꓪ ꓕꓲ ꓒꓳꓹ ꓓꓰ ꓜꓽ ꓪ ꓥ꓿ ꓕꓲ ꓡꓰ ꓔꓳꓸ ꓫꓵꓽ ꓦꓬꓼ ꓠꓬꓲ ꓥ꓿ ꓮ ꓟꓶ ꓣꓳ ꓦꓬꓼ ꓠꓬꓲ ꓗꓪ ꓠꓽ ꓟꓳꓸ ꓖꓶ ꓓꓴ ꓕꓳ ꓶ ꓗꓪ ꓙꓱ-ꓣꓴ-ꓢ-ꓡꓱ ꓫꓵꓽ ꓗꓪ ꓠꓽ ꓞꓲ ꓜꓲ ꓕꓲ ꓜꓲ ꓟ ꓗꓪ ꓬꓲ ꓢꓶꓽ ꓟ ꓞꓲ ꓠꓬꓲꓽ ꓫꓵꓽ ꓓꓱꓻ ꓙꓳ ꓢꓯꓼ ꓟꓬ ꓢꓷꓸ ꓢꓶꓽ ꓟ ꓠꓽ ꓪꓴꓸ ꓢꓲ ꓠꓲ ꓦ ꓐ ꓕꓲ ꓟ ꓡꓰ ꓕꓲ ꓟ ꓓꓱꓻ ꓙꓳ ꓐꓳ꓿ ꓕꓲ ꓟ ꓟ ꓗꓪ ꓡꓰ ꓕꓲ ꓟ ꓗꓪ ꓕꓲ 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 ꓚꓳ ꓡꓳ ꓬꓰ ꓠꓯ ꓣꓳ ꓠꓲ ꓧꓶꓸ ꓕꓯ ꓟ ꓦꓬꓼ ꓠꓬꓲ ꓗꓪ ꓠꓬ ꓞꓲ ꓠꓬꓲꓽ ꓦ ꓕꓽ ꓢꓲ ꓕꓲ ꓧꓪꓸ ꓓꓱꓼ ꓡ ꓥ꓿ ꓮ ꓟꓶ ꓣꓳ ꓜꓶꓻ ꓦꓬꓼ ꓠꓬꓲ ꓗꓪ ꓠꓽ ꓠꓴ ꓪꓽ ꓙꓳ ꓥ ꓠꓽ ꓪꓴꓸ ꓡꓰ ꓟꓳꓸ ꓖꓶ ꓓꓴ ꓕꓳ ꓶ ꓠꓴ ꓢꓯꓼ ꓟꓬ ꓢꓷꓹ ꓜꓲ ꓟ ꓡꓰ ꓔꓲ ꓮꓽ ꓡ ꓓꓱꓼ ꓡ ꓐꓷ ꓐꓯ ꓓꓴ ꓥ ꓕꓲ ꓡꓰ ꓢꓪꓸ ꓠꓬꓲ ꓥ꓿ ꓦ ꓐ ꓕꓲ ꓟ ꓡꓰ ꓕꓲ ꓟ ꓓꓴ ꓦ ꓐ ꓕꓲ ꓟ ꓞꓰꓻ ꓙ ꓖꓪ ꓖꓪ ꓙꓲ ꓔꓬ ꓙꓰ ꓙ ꓠꓴ ꓮꓸ ꓫꓵ ꓠꓴ ꓖꓶ ꓙꓳˍ ꓥꓳ ꓡꓰ ꓗꓪ ꓮꓽ ꓑꓴ ꓠꓴ ꓖꓶ ꓙꓳˍ ꓥꓳ ꓮꓸ ꓫꓵ ꓠꓴ ꓖꓶ ꓙꓳˍ ꓥꓳ꓿ ꓮ ꓕꓽ ꓢꓲ ꓠꓲ ꓮꓽ ꓑꓴ ꓟ ꓬꓲ ꓓꓱꓼ ꓝꓲꓸ ꓡꓰ ꓚꓬꓹ ꓟꓽ ꓠ ꓟꓽ ꓓꓱꓼ ꓝꓲꓸ ꓟ ꓡꓰ ꓚꓬꓹ ꓟꓽ ꓠ꓿ ꓕꓱ ꓗꓪ ꓠꓴ ꓢꓪꓸ ꓠꓬꓲ ꓗꓪ ꓓꓲ ꓟꓲ ꓗꓪ ꓙ ꓟꓶꓽ ꓞꓳꓽ ꓟ ꓕꓽ ꓡꓰ ꓚꓬꓹ ꓟꓽ ꓠ꓿ ꓮ ꓕꓽ ꓖꓶ ꓟꓽ ꓥ ꓐꓯ ꓔꓶ ꓔꓬ ꓪ ꓟꓽ ꓥ ꓐꓯ ꓶꓼ ꓔꓬ ꓪ ꓜꓽ ꓟ ꓮꓸ ꓫꓵ ꓢꓪꓸ ꓟꓽ ꓓꓳ ꓡ꓿ ꓠꓬꓲꓸ ꓟꓲ ꓣꓳ ꓠꓴ ꓜꓶꓻ ꓠꓴ ꓦꓬꓼ ꓠꓬꓲ ꓗꓪ ꓣꓳ ꓜꓶꓻ ꓣꓳ ꓦꓬꓼ ꓠꓬꓲ ꓗꓪ ꓕꓱ ꓡꓱ ꓔꓳꓸ ꓫꓵꓽ ꓮ ꓑ ꓦꓬꓼ ꓠꓬꓲ ꓗꓪ ꓠꓴ ꓮ ꓕꓽ ꓜꓽ ꓠꓬ ꓬꓲꓼ ꓟꓬ ꓡꓰ ꓟꓽ ꓘꓳꓻ ꓠꓬꓲ ꓟꓽ ꓔꓲ ꓫꓵꓽ ꓡ꓿ ꓕꓱ ꓡꓱ ꓠꓽ ꓟꓽ ꓟꓳꓻ ꓞꓳ ꓟ ꓖꓳ ꓡꓱ ꓥ ꓟꓲ ꓮ ꓟꓶ ꓣꓳ ꓜꓶꓻ ꓣꓳ ꓦꓬꓼ ꓠꓬꓲ ꓗꓪ ꓠꓽ ꓦ ꓐ ꓕꓲ ꓟ ꓞꓰꓹ ꓠꓬ ꓒꓴ ꓟ ꓖꓶ ꓡ꓿ ꓠꓴ ꓮꓸ ꓫꓵ ꓠꓵ ꓡꓰ ꓖꓪ ꓪꓴꓽ ꓖ ꓮ ꓣꓱꓽ ꓠꓽ ꓬꓲ ꓟꓵ ꓕꓵꓼ ꓛꓲ ꓬꓲ ꓟꓵ ꓗꓪ ꓛꓲ ꓢꓲ ꓥ ꓕꓵꓼ ꓛꓲ ꓢꓲ ꓥ ꓣꓳ ꓢꓰꓼ ꓤ ꓠꓽ ꓮ ꓖ ꓠꓽ ꓬꓲ ꓟꓵ ꓚꓵ ꓛꓲ ꓢꓲ ꓥ ꓬꓲ ꓟꓵ ꓡ ꓚꓵ ꓟ ꓛꓲ ꓢꓳ ꓠꓲ ꓕꓲ ꓕꓳ ꓚꓵ ꓠꓴ ꓪꓴ-ꓢ ꓚ ꓤ ꓬꓲ ꓖ ꓕꓱ ꓟ ꓠꓬ ꓶꓼ ꓤ ꓫꓱꓹ ꓤ ꓣꓱꓽ ꓬꓯꓼ ꓟ ꓮꓽ ꓙꓵ ꓠꓬ ꓪꓴ-ꓢ ꓡꓰ ꓣꓳ ꓜꓶꓻ ꓦꓬꓼ ꓠꓬꓲ ꓠꓯꓸꓼ ꓗꓪ ꓕꓱ ꓡꓱ ꓫꓵꓽ ꓔꓯ ꓗꓴꓸ ꓝꓲˍ ꓑꓬꓹ ꓝꓲˍ ꓟꓽ ꓥ ꓡ꓿ ꓮ ꓟꓶ ꓜꓻ ꓟ ꓢꓶꓽ ꓐꓯˍ ꓟ ꓠꓴ ꓪꓽ ꓜꓽ ꓠꓴ ꓔꓯ ꓟꓸ ꓪꓴꓽ ꓠꓬꓲ ꓜꓻ ꓟ ꓢꓶꓽ ꓠꓽ ꓮꓸ ꓫꓵ ꓐꓯ ꓡꓰ ꓬꓲ ꓠꓽ ꓬꓲ ꓠꓶꓸ ꓗꓪ ꓠꓽ ꓔꓲꓸ ꓡꓰ ꓟꓽ ꓓꓵꓽ ꓟ ꓛꓲ ꓓꓴꓽ ꓐꓯˍ ꓟ ꓠꓴ ꓢꓷꓸ ꓬꓲꓼ ꓟꓬ ꓡꓰ ꓟꓽ ꓘꓳ ꓚꓳ ꓡꓯꓼ ꓞꓱꓻ ꓐꓯˍ ꓟ ꓠꓴ ꓟꓽ ꓢꓷꓸ ꓠꓸ ꓘꓳ ꓐꓯˍ ꓟ ꓡꓰ ꓟꓽ ꓢꓷꓸ ꓣꓳ ꓤ ꓣꓳ ꓠꓱ ꓣꓳ ꓠ ꓠꓬꓲ ꓤ ꓠꓸ ꓘꓳ ꓫꓵꓽ ꓥ ꓢꓷꓸ ꓟ ꓕꓯ ꓮ ꓟꓶ ꓧꓶ ꓛꓲ ꓐꓯ ꓢꓴ ꓙꓳ ꓗꓹ ꓡꓳ ꓧꓶ ꓛꓲ ꓢꓲ ꓡꓯꓼ ꓟꓶ ꓐꓯ ꓫꓵ ꓕꓲ ꓫꓵꓽ ꓪ ꓤ ꓠꓱ ꓤ ꓤ ꓬꓲ ꓤ ꓠ ꓠꓬ ꓢꓲ ꓡꓯꓼ ꓟꓶ ꓫꓵꓽ ꓥ ꓕꓲ ꓔꓳ ꓖꓶˍ ꓠꓲ ꓠꓴ ꓕꓱ ꓠꓬ ꓐꓯˍ ꓟꓲ ꓬꓲ ꓟꓽ ꓕꓱ ꓡ ꓟꓽ ꓢꓷꓸˍ ꓗ ꓢꓲ ꓡꓯꓼ ꓟꓶ ꓟꓽ ꓚ ꓤ ꓖꓪ ꓩꓮꓲ ꓮ ꓔꓳ ꓗꓪ ꓙꓳˍ ꓡꓰ ꓗꓰ ꓗꓽ ꓢꓲ ꓠꓲ ꓜꓽ ꓗꓽ ꓣꓳ ꓜꓽ ꓒꓴ ꓗ ꓕꓽ ꓟꓽ ꓔꓲꓸ ꓠꓬꓲ ꓜꓽ ꓟ ꓢꓶꓽ ꓐꓯˍ ꓟ ꓟꓳꓻ ꓡꓰ ꓟꓽ ꓟꓳꓻ ꓚꓳ ꓬꓲ ꓒꓴˍ ꓡꓰ ꓪꓴꓻ ꓢꓲ ꓠꓲ ꓚ ꓗꓹ ꓠꓬꓲ ꓢꓲ ꓠꓲ ꓮ ꓡꓲ ꓔꓳꓸ ꓫꓵꓽ ꓦꓬꓼ ꓠꓬꓲ ꓕꓲ ꓟ ꓑ ꓡ ꓥ ꓐꓯ ꓔꓯ ꓠꓬꓲꓸ ꓟꓲ ꓣꓳ ꓜꓶꓻ ꓦꓬꓼ ꓠꓬꓲ ꓗꓪ ꓢꓯꓸ ꓔꓬ ꓟ ꓕꓲ ꓕꓳ ꓤ ꓗꓪ ꓕꓱ ꓡꓱ ꓫꓵꓽ ꓢꓯꓼ ꓩꓴ ꓟꓽ ꓛꓵ꓿ ꓮꓸ ꓔꓲꓸ ꓤ ꓢꓯꓼ ꓩꓴ ꓥ ꓟꓲ ꓮꓽ ꓟꓬꓹ ꓗꓪ ꓙꓲ ꓖꓴ ꓙꓳˍ ꓟ ꓕꓱ ꓡꓱ ꓒꓬꓱꓼ ꓡ ꓪꓳ ꓫꓵꓽ ꓦꓬꓼ ꓠꓬꓲ ꓗꓪ ꓪꓴ-ꓢ ꓡꓰ ꓠꓴ ꓐꓰ ꓥꓪ ꓔꓯ ꓜꓶꓻ ꓙꓳ ꓟꓯꓻ ꓙꓳ ꓝꓲ ꓢꓯꓸ ꓔꓬ ꓝꓲˍ ꓠꓬꓲ ꓪꓴ-ꓢ ꓠꓴ ꓔꓯ ꓫꓸ ꓟꓴ ꓥꓪ ꓦꓬꓼ ꓠꓬꓲ ꓗꓪ ꓥ ꓟꓲ ꓥꓪ ꓢꓯꓸ ꓔꓬ ꓟ ꓜꓶꓻ ꓦꓬꓼ ꓠꓬꓲ ꓗꓪ ꓥ ꓟꓲ ꓕꓱ ꓡꓱ ꓫꓵꓽ ꓠꓯꓸꓼ ꓗꓪ ꓔꓬ ꓪ ꓠꓬꓲ ꓪꓴ-ꓢ ꓠꓴ ꓔꓯ ꓫꓸ ꓟꓴ꓿ ꓮꓽ ꓠꓱ ꓟꓶ ꓠꓱ ꓕꓽ ꓮꓽ ꓠꓱ ꓟꓶ ꓡꓰ ꓕꓽ ꓐꓯ ꓗꓹ ꓥꓪ ꓠꓴ ꓡ ꓖꓴ ꓡꓯꓹ ꓕꓽ ꓠꓽ ꓪꓴꓸ ꓡꓯ ꓥꓳ꓿ ꓧꓳ ꓛꓬ ꓡꓯꓼ ꓐꓯ ꓓꓴ ꓟ ꓠꓽ ꓟꓷꓽ ꓠꓷꓹ ꓡꓰ ꓧꓹ ꓡ ꓮꓽ ꓠꓽ ꓡꓰ ꓔꓳꓸ ꓫꓵꓽ ꓔꓯ ꓧꓳ ꓛꓬ ꓡꓯꓼ ꓙꓳˍ ꓟꓲ ꓐꓯ ꓓꓴ ꓟ ꓣꓳ ꓖꓰ ꓡꓰ ꓖꓰ ꓟꓽ ꓛꓵ ꓕꓶꓸ ꓗꓹ ꓥꓳ ꓟ ꓝꓮꓲ ꓪꓴꓸ ꓡꓰ ꓔꓳꓸ ꓫꓵꓽ ꓠꓯ ꓮ ꓟꓶ ꓠꓽ ꓮꓸ ꓫꓵ ꓧꓳ ꓛꓬ ꓡꓯꓼ ꓔꓯ ꓠꓽ ꓠꓬ ꓢꓶꓽ ꓡꓰ ꓟꓽ ꓛꓳ ꓪ꓿ ꓕꓲ ꓟꓬ ꓞꓲ ꓗꓪ ꓛꓲ ꓓꓴ ꓣꓳ ꓔꓯ ꓪꓴ-ꓢ ꓡꓰ ꓜꓱꓽ ꓜꓰˍ ꓟ ꓗꓪ ꓟꓳꓻ ꓓꓴ ꓑꓴꓹ ꓤ ꓕꓱ ꓡꓱ ꓫꓵꓽ ꓜꓱꓽ ꓪ ꓝꓸ ꓜꓽ ꓪ ꓝꓸ ꓶꓻ ꓤ ꓫꓱꓹ ꓤ ꓐꓯˍ ꓟ ꓕꓱ ꓡꓱ ꓫꓵꓽ ꓥꓳ ꓡꓯ꓿ ꓮ ꓑ ꓬꓯꓼ ꓦꓬꓼ ꓠꓬꓲ ꓗꓪ ꓠꓽ ꓕꓳ ꓡꓯꓼ ꓫꓴ ꓔꓯꓹ ꓗꓽ ꓓꓴ ꓟ ꓡꓰ ꓠꓲ ꓮꓽ ꓘꓶꓸ ꓔꓯꓹ ꓪꓽ ꓧꓶ ꓢꓲꓽ ꓥ꓿ ꓮ ꓟꓶ ꓮꓽ ꓔꓯꓹ ꓔꓯꓹ ꓟꓽ ꓛꓲ ꓧꓪꓽ ꓒꓴ ꓟꓵˍ ꓐꓰ ꓶꓻ ꓕꓲ ꓠꓬꓲꓸ ꓠꓬꓲꓸ ꓪꓴꓻ ꓡꓰ ꓗꓹ ꓢꓪꓸ ꓡꓰ ꓗꓪ ꓓꓵꓽ ꓪ꓿ ꓗꓳ ꓣꓳ ꓟ ꓠꓲ ꓦꓯꓼ ꓡꓳꓹ ꓔꓯ ꓐꓯ ꓡ ꓪ꓿ ꓕꓲ ꓔ ꓪ ꓮ ꓗꓪ ꓡꓰ ꓠꓲ ꓕꓲ ꓑ ꓕꓲ ꓡꓱ ꓫꓵ ꓦꓬꓼ ꓠꓬꓲ ꓠꓴ ꓠꓽ ꓕꓱ ꓫꓵꓽ ꓠꓽ ꓮ ꓑ ꓪꓴꓻ ꓠꓽ ꓠꓲꓹ ꓫꓵˍ ꓟꓲ ꓟꓽ ꓪ ꓠꓬꓲ ꓟꓽ ꓟꓳꓻ ꓠꓬꓲ ꓛꓳꓽ ꓖꓶ ꓛꓳꓽ ꓟꓽ ꓠꓬꓲ ꓟꓳꓻ ꓖꓶ ꓟꓽ ꓟꓳꓻ ꓝꓳ ꓲ-ꓔ-ꓠꓯꓼ ꓐꓱ ꓫꓵꓽ ꓩꓯꓸ-ꓢꓲ-ꓐꓳ ꓐꓱ ꓠꓽ ꓮꓸ ꓫꓵ ꓢꓷꓸ ꓟꓽ ꓢꓷꓸ ꓟꓽ ꓮ ꓟꓶ ꓠꓴ ꓪꓽ ꓣꓳ ꓠꓽ ꓗꓷ ꓮꓽ ꓟ ꓡꓰ ꓡꓶꓹ ꓗꓴ ꓥ ꓡꓲ ꓑ ꓙꓽ ꓙꓽ ꓡꓰ ꓙꓲ ꓙꓲ ꓡꓶꓹ ꓗꓴ ꓢꓲꓽ ꓥ ꓠꓴ ꓓꓵꓽ ꓙ ꓟꓶ ꓗꓹ ꓠꓴ ꓢꓪꓸ ꓗꓹ ꓠꓬꓲ ꓮ ꓡꓲ ꓫꓵꓽ ꓦꓬꓼ ꓠꓬꓲ ꓕꓱ ꓟ ꓠꓯꓸꓼ ꓗꓪ ꓪꓴ-ꓢ ꓡꓰ ꓕꓱ ꓡꓱ ꓫꓵꓽ ꓣꓳ ꓔꓯ ꓕꓱ ꓡꓱ ꓢꓯꓸ ꓔꓬ ꓝꓸ ꓕꓽ ꓮ ꓠꓽ ꓪꓴ-ꓢ ꓠꓴ ꓔꓯ ꓫꓸ ꓟꓴ꓿ ꓥꓪ ꓠꓴ ꓔꓯ ꓟꓲ ꓜꓶꓻ ꓙꓳ ꓟꓯꓼ ꓙꓳ ꓝꓲ ꓢꓲ ꓠꓲ ꓪꓴ-ꓢ ꓠꓴ ꓡꓰ ꓢꓷꓸ ꓠꓲꓹ ꓧꓳꓽ ꓖꓶ ꓔ ꓟ ꓞꓳ ꓤ ꓐꓴ ꓡꓰ ꓫꓬꓹ ꓓꓳ ꓡ ꓟ ꓥ ꓟꓲ ꓕꓱ ꓡꓱ ꓥ ꓖꓶ ꓮ ꓔꓯ ꓣꓱꓽ ꓪ ꓡꓰ ꓠꓬꓲ ꓮ ꓟꓶ ꓣꓳ ꓮꓽ ꓐꓽ ꓮ ꓟ ꓐꓴ ꓔꓯ ꓗꓽ ꓟꓶ ꓓꓰ ꓟꓵꓽ ꓗꓪ ꓕꓱ ꓧꓪ ꓟ ꓥ ꓟꓲ ꓮꓽ ꓟꓬꓹ ꓜꓳꓽ ꓢ ꓡ ꓪ꓿ ꓮ ꓟꓶ ꓠꓬꓲ ꓟꓵꓽ ꓪ ꓡꓯꓼ ꓫꓵ ꓢ ꓡ ꓠꓬ ꓮꓽ ꓐꓽ ꓙꓱꓽ ꓡꓰ ꓕꓲ ꓗꓪ ꓓꓳ ꓡ꓾ ꓮꓽ ꓣꓳ ꓙꓱꓽ ꓡꓰ ꓠꓬꓲ ꓓꓳ ꓗꓽ ꓖꓰ ꓢꓲ ꓠꓲ ꓗꓹ ꓕꓱ ꓡꓱ ꓕꓱ ꓧꓪ ꓠꓬꓲ ꓖ ꓕꓱ ꓡꓱ ꓫꓵꓽ ꓦꓬꓼ ꓠꓬꓲ ꓗꓳꓸ ꓪ ꓠꓬꓲ ꓪꓴ-ꓢ ꓔꓯ ꓫꓸ ꓟꓴ꓿ ꓕꓱ ꓟ ꓠꓬ ꓕꓱ ꓡꓱ ꓫꓵꓽ ꓦꓬꓼ ꓠꓬꓲ ꓠꓯꓸꓼ ꓗꓪ ꓢꓯꓸ ꓔꓬ ꓟꓶˍ ꓟ ꓑꓶꓸ ꓓꓴ ꓕꓱ ꓟ ꓠꓽ ꓪꓴ-ꓢ ꓣꓱꓽ ꓛꓰ ꓥ꓿ ꓙꓳ ꓢ ꓗꓹ ꓛꓲˍ ꓟ ꓠꓯꓸꓼ ꓗꓪ ꓕꓱ ꓡꓱ ꓔꓬ ꓪ ꓠꓬꓲ ꓪꓴ-ꓢ ꓠꓴ ꓔꓯ ꓫꓸ ꓟꓴ ꓐꓰ ꓐꓯ ꓙꓲꓽ ꓙꓳˍ ꓟ ꓖꓳ ꓗꓪ ꓢ ꓘꓶꓽ ꓕꓲ ꓗꓪ ꓥ꓿ ꓡꓲ ꓘꓶꓽ ꓕꓲ ꓘꓶꓽ ꓟꓴꓽ ꓗꓪ ꓕꓳ ꓶ 100 ꓕꓱ 4 ꓝꓲꓸ ꓗꓪ ꓫꓸ ꓟꓴ ꓑꓮꓲ ꓬꓲꓻ ꓗꓴꓸ ꓡ ꓠꓬꓲ ꓪꓴ-ꓢ ꓔꓯ ꓫꓸ ꓟꓴ ꓐꓯ ꓠ ꓔ ꓥ꓿ ꓠꓬꓲꓸ ꓟꓲ ꓑꓮꓲ ꓗꓪ ꓜꓲꓼ ꓐ ꓡ ꓠꓬꓲ ꓪꓴ-ꓢ ꓔꓯ ꓫꓸ ꓟꓴ꓿ ꓠꓬ ꓟ ꓑꓴ ꓕꓲ ꓑꓴ ꓔꓯꓹ ꓐ ꓡ ꓠꓬꓲ ꓕꓱ ꓟ ꓣꓳ ꓔꓶ ꓔ ꓟꓽ ꓥ꓾ ꓣꓳ ꓒꓴ ꓙꓳ ꓪꓴꓻ ꓔ꓿ ꓕꓲ ꓫꓵꓽ ꓢꓷꓹ ꓢꓷ ꓡꓳ ꓢꓯꓼ ꓮꓽ ꓙꓵ ꓥ ꓟꓲ ꓖꓳ ꓡꓱ ꓪꓴꓻ ꓔ꓿ ꓖꓳ ꓡꓱ ꓥ ꓟꓲ ꓕꓱ ꓗꓪ ꓑꓮꓲ ꓠꓯꓸꓼ ꓗꓪ ꓜꓲꓼ ꓡ ꓢꓲ ꓠꓬꓲ ꓪꓴ-ꓢ ꓠꓴ ꓔꓯ ꓫꓸ ꓟꓴ꓾ ꓥꓪ ꓠꓴ ꓔꓯ ꓟꓲ ꓕꓱ ꓡꓱ ꓧꓪꓸ ꓧꓪ ꓓꓻ ꓓꓻ ꓢꓯꓸ ꓔꓬ ꓝꓲ ꓢꓲ ꓜꓽ ꓓꓴ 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 ꓶ ꓤ ꓫꓱꓹ ꓤ ꓟꓲ ꓠꓴ ꓡꓰ ꓖꓶ ꓡ ꓠꓬꓲ ꓠꓴ ꓔꓯ ꓫꓸ ꓟꓴ ꓐꓯ ꓢꓲ ꓫꓸ ꓟꓴ ꓟ ꓠꓯꓸꓼ ꓗꓪ ꓔꓯꓹ ꓡ ꓢꓲ ꓠꓬꓲ ꓕꓱ ꓗꓪ ꓔꓲ ꓖꓶ ꓡ꓿ ꓪꓴ-ꓢ ꓟꓸ ꓟꓲ ꓠ ꓠꓹ ꓡ꓾ ꓪꓴ-ꓢ ꓔꓯ ꓫꓱꓸ ꓖꓶ ꓡ꓾ ꓑꓮꓲ ꓦꓬꓼ ꓠꓬꓲ ꓗꓪ ꓕꓱ ꓡꓱ ꓜꓲꓼ ꓪ ꓡ꓿ ꓕꓱ ꓡꓱ ꓜꓲꓼ ꓠꓹ ꓟ ꓠꓲꓹ ꓟ ꓪꓴ-ꓢ ꓡꓰ ꓣꓳ ꓔꓯ ꓖꓶ ꓡ ꓟ ꓑꓶꓸ ꓓꓴ ꓪꓴ-ꓢ ꓔꓯ ꓫꓸ ꓟꓴ꓾ ꓫꓸ ꓟꓴ ꓗꓴꓸ ꓠꓬꓲ ꓪꓴ-ꓢ ꓔꓯ ꓫꓸ ꓟꓴ ꓐꓯ ꓙꓲꓽ ꓙꓳ ꓥ꓿ ꓮ ꓡꓲꓳ ꓐꓯ ꓠꓬ ꓕꓱ ꓗꓪ ꓜꓲꓼ ꓡ ꓢꓴ ꓮꓽ ꓙꓵ ꓡꓱꓸꓼ ꓠꓬ ꓥꓪ ꓔꓯ ꓧꓳꓽ ꓢꓴ ꓥꓪ ꓦ ꓡꓱ ꓔꓬ ꓟ ꓥꓪ ꓪꓴ-ꓢ ꓠꓬ ꓓꓽ ꓪꓴꓸ ꓔꓲ ꓥ ꓐꓰ ꓓꓵꓽ ꓙꓽ ꓗꓪ ꓠꓲ ꓕꓱ ꓗꓪ ꓡ ꓥꓳ꓿ ꓓꓽ ꓚ ꓓꓵꓽ ꓙꓽ ꓥꓳ ꓐꓯ ꓬꓰ ꓕꓱ ꓗꓪ ꓡꓯꓸ ꓠꓲ ꓟꓽ ꓡ꓿ ꓕꓱ ꓗꓪ ꓮꓸ ꓫꓵ ꓧꓪ ꓬꓰ ꓢꓲꓽ ꓐꓯ ꓠꓴ ꓟ ꓕꓱ ꓕꓲ ꓧꓪ ꓟ ꓧꓪ ꓠꓲ ꓙꓲ ꓐꓶ ꓕꓽ ꓛꓰꓹ ꓙꓳ ꓟꓴꓽ ꓖꓪ ꓙꓲ ꓙꓲ ꓕꓽ ꓖꓪ ꓙꓳ ꓐꓯ ꓕꓽ ꓗꓹ ꓠꓲ ꓗꓹ ꓟꓯꓼ ꓢꓲ ꓮꓸ ꓫꓵ ꓧꓪ ꓙꓳ ꓟꓯꓼ ꓠꓴ ꓟ ꓠꓴ ꓪꓽ ꓕꓱ ꓓꓵꓽ ꓙ ꓐꓷˍ ꓥꓳ꓿ ꓪꓴ-ꓢ ꓠꓯꓸꓼ ꓗꓪ ꓟꓽ ꓔꓬ ꓢꓴ ꓠꓯ ꓕꓱ ꓡꓱ ꓥꓳ꓿ ꓖꓳ ꓡꓱ ꓥ ꓟꓲ ꓪꓴ-ꓢ ꓠꓯꓸꓼ ꓗꓪ ꓔꓬ ꓢꓴ ꓠꓽ ꓥꓪ ꓠꓲꓹ ꓟ ꓥꓪ ꓢꓯꓼ ꓪꓽ ꓪꓴꓸ ꓠꓬꓲ ꓥꓪ ꓔꓯ ꓢꓯꓸ ꓔꓬ ꓝꓲ ꓢꓴ ꓥꓪ ꓔꓯ ꓙꓲ ꓙꓲ ꓡꓽ ꓡ ꓗꓪ ꓬꓰ ꓙ ꓢꓴ ꓪꓴ-ꓢ ꓠꓴ ꓔꓯ ꓫꓸ ꓟꓴˍ ꓟ ꓜꓲꓼ ꓓꓴ ꓠꓯꓸꓼ ꓗꓪ ꓕꓲ ꓘꓳꓼ ꓕꓲ ꓧꓪꓹ ꓤ ꓟ ꓠꓽ ꓠꓲ ꓮꓽ ꓘꓶꓸ ꓫꓸ ꓟꓴ ꓪ꓿ ꓪꓴ-ꓢ ꓠꓴ ꓡꓰ ꓥꓪ ꓠꓴ ꓔꓯ ꓞꓲ ꓠꓲꓹ ꓗꓪ ꓥ ꓟꓲ ꓫꓸ ꓟꓴ ꓑꓯꓼ ꓦꓬꓼ ꓠꓬꓲ ꓗꓪ ꓜꓲꓼ ꓡ ꓝꓲˍ ꓠꓬꓲ ꓫꓸ ꓟꓴ ꓐꓰ ꓕꓱ ꓡꓱ ꓐꓯˍ ꓟ ꓬꓲ ꓟꓸ ꓟꓲ ꓥ꓿ ꓬꓲ-ꓩꓴ-ꓢꓴ ꓕꓳ ꓶ 5 ꓕꓱ 23 ꓝꓲꓸ ꓗꓪ ꓡꓳꓸ ꓠꓬꓹ ꓕꓯ ꓘꓴ ꓜꓲ ꓞꓳ ꓪꓴꓸ ꓓꓵ ꓠꓬ ꓙꓲ-ꓢꓴ ꓥ ꓙꓳ꓿ ꓬꓰ-ꓢꓴ ꓔꓯ ꓫꓱꓸ ꓖꓶˍ ꓟ ꓬꓰ-ꓢꓴ ꓔꓯ ꓫꓸ ꓟꓴˍ ꓟ ꓑꓮꓲ ꓗꓪ ꓕꓱ ꓡꓱ ꓜꓲꓼ ꓡ ꓟ ꓠꓬ ꓬꓰ-ꓢꓴ ꓔꓯ ꓠꓬ ꓥꓪ ꓪꓴꓸ ꓓꓵ ꓥꓳ꓾ ꓥꓪ ꓠꓽ ꓠꓴ ꓖꓳ ꓓꓱ ꓥꓳ ꓐꓯ ꓓꓴ ꓟ ꓕꓱ ꓡꓱ ꓓꓵꓽ ꓙꓽˍ ꓟ ꓑꓶꓸ ꓓꓴ ꓟ-ꓕꓲ-ꓕꓳ 6 ꓕꓱ 33 ꓝꓲꓸ ꓗꓪ ꓬꓲ ꓗꓴꓷꓼ ꓐꓰ ꓬꓲ ꓙꓵꓻ ꓫꓬꓹ ꓟ ꓔꓯ ꓧꓶꓸ ꓕꓯ ꓧꓪ ꓖꓳ ꓡꓱ ꓠꓬ ꓖꓴꓽ ꓙꓴꓽ ꓕꓱ ꓟꓬ ꓟ ꓠꓴ ꓪꓽ ꓔꓯ ꓡꓴꓽ ꓖꓶ ꓡ ꓥꓳ꓿ ꓕꓱ ꓡꓱ ꓐꓯˍ ꓟ ꓑꓶꓸ ꓓꓴ ꓠꓬꓲꓸ ꓟꓲ ꓣꓳꓽ ꓥ ꓟꓲ ꓕꓱ ꓗꓪ ꓑꓮꓲ ꓬꓲ ꓡ ꓟ ꓗꓪ ꓥ ꓟꓲ ꓕꓱ ꓡꓱ ꓢꓯꓼ ꓕꓵꓼ ꓢꓲ ꓠꓬꓲ ꓚꓲꓸ ꓛꓬ ꓢꓯꓼ ꓪꓽ ꓓꓳ ꓢꓴ ꓓꓳ ꓢꓯꓼ ꓩꓴ ꓢꓴ ꓢꓯꓼ ꓩꓴ ꓬꓰ ꓢꓲ ꓠꓬꓲ ꓜꓲꓼ ꓦꓲ ꓕꓱ ꓟ ꓠꓯꓸꓼ ꓗꓪ ꓜꓲꓼ ꓐ ꓡ ꓟ ꓕꓱ ꓟ ꓕꓱ ꓡꓱ ꓫꓵꓽ ꓠꓲꓹ ꓟ ꓪꓴ-ꓢ ꓡꓰ ꓖꓶ ꓡ ꓠꓬꓲ ꓪꓴ-ꓢ ꓔꓯ ꓫꓸ ꓟꓴ ꓕꓱ ꓟ ꓠꓬ ꓪꓴ-ꓢ ꓤ ꓠꓱ ꓥ ꓟ ꓗꓸ ꓚꓵ ꓕꓲ ꓟ ꓥ ꓢꓲ ꓥ꓿ ꓟꓴꓽ ꓗꓪ ꓗꓪ ꓙꓰ ꓠꓹ ꓟ ꓞꓳ ꓤ ꓥ ꓟ ꓬꓲ ꓗꓸ ꓚꓵ ꓬꓲ ꓡꓽ ꓕ ꓕꓲ ꓟ ꓥ ꓪ꓿ ꓠꓬꓲꓸ ꓟꓲ ꓕꓲ ꓗꓪ ꓑꓮꓲ ꓟꓽ ꓬꓰ ꓬꓰ ꓙꓳ ꓬꓲ ꓫꓵꓹ ꓙꓰ ꓗꓪ ꓙꓳ ꓤ ꓬꓲꓼ ꓓꓳ ꓬꓲꓼ ꓠꓲ ꓗꓳꓸ ꓐꓳ ꓔ ꓐꓳ ꓙꓰ ꓚꓳ ꓔꓬ ꓥꓳ ꓐꓯ ꓠꓬ ꓳꓸ ꓟ ꓠꓽ ꓠꓲ ꓮ ꓡꓲ ꓖꓶ ꓪꓴ-ꓢ ꓗꓴꓷꓼ ꓗꓪ ꓠꓽ ꓪꓴ-ꓢ ꓗꓴꓷꓼ ꓐꓰ ꓮꓸ ꓫꓵ ꓗꓴꓸ ꓙꓲꓽ ꓟꓽ ꓙꓳ ꓐꓯˍ ꓟ ꓬꓲ ꓟꓸ ꓟꓲ꓿ ꓠꓬꓲꓸ ꓟꓲ ꓕꓱ ꓗꓪ ꓢꓲ ꓡꓲ ꓐꓰ ꓜꓲꓼ ꓡ ꓢꓲ ꓠꓲ ꓪꓽ ꓘꓴ ꓬꓰ ꓗꓪ ꓔꓬ ꓢꓲ ꓠꓲ ꓑꓮꓲ ꓐꓲ ꓪꓴꓽ ꓕꓱ ꓡꓱ ꓙꓽ ꓖꓶˍ ꓟ ꓠꓬ ꓥꓪ ꓖꓶ ꓪꓴ-ꓢ ꓗꓴꓷꓼ ꓗꓪ ꓟ ꓡ ꓞꓳ ꓕꓲ ꓣꓳ ꓥ꓾ ꓟꓴꓽ ꓗꓪ ꓗꓪ ꓟ ꓞꓳ ꓤ ꓥ ꓐꓯˍ ꓟ ꓬꓲ ꓟꓸ ꓟꓲ ꓥ ꓐꓷ ꓐꓰ ꓕꓱ ꓡꓱ ꓢꓲꓽ ꓫꓬ ꓔꓳ ꓗꓪ ꓕꓱ ꓡꓱ ꓡꓳꓹ ꓢꓷ ꓡꓰ ꓓꓻ ꓥ꓿ ꓫꓸ ꓟꓳ ꓑꓮꓲ ꓬꓰ ꓗꓴꓸ ꓡ ꓖꓳ ꓟ ꓡꓰ ꓟꓽ ꓞꓲ ꓠꓬꓲꓸ ꓟꓲ ꓣꓳ ꓔꓯ ꓕꓲ ꓗꓪ ꓥ ꓕꓯ ꓟꓵꓽ ꓗꓪ ꓕꓲ ꓗꓪ ꓡ ꓢꓲ ꓠꓲ ꓐꓳ ꓠꓲꓹ ꓪꓽ ꓘꓴ ꓠꓲ ꓗꓪ ꓘꓴ ꓘꓴ ꓡ ꓟ ꓑꓶꓸ ꓓꓴ ꓪꓴ-ꓢ ꓔꓯ ꓫꓸ ꓟꓴ ꓟꓲ ꓐꓯ ꓙꓲ ꓙꓳ꓿ ꓠꓬꓲꓸ ꓟꓲ ꓠꓴ ꓔꓲ ꓗꓪ ꓟꓽ ꓡ ꓚꓰꓼ ꓐꓯ ꓠꓬꓲ ꓠꓴ ꓪꓽ ꓕꓲ ꓜꓶꓻ ꓢꓴ ꓣꓳ ꓕꓲ ꓙꓶꓻ ꓢꓴ ꓟ ꓒꓶꓽ ꓬꓲ ꓚꓳꓸ ꓖꓴ ꓙ ꓚꓳꓸ ꓬꓲ ꓕꓽ꓾ ꓫꓵꓻ ꓚꓳꓸ ꓖꓴ ꓙ ꓚꓳꓸ ꓬꓲ ꓕꓽ꓾ ꓮ ꓡꓲ ꓮ ꓡꓲ ꓗꓷ ꓡꓰ ꓟ ꓠꓴ ꓪꓽ ꓖꓶ ꓢꓷꓸ ꓢꓷꓸ ꓐꓷˍ ꓥꓳ꓿ ꓠꓬꓲꓸ ꓟꓲ ꓣꓳ ꓖꓶ ꓔꓲ ꓗꓪ ꓟꓽ ꓔꓬ ꓚꓬ ꓐꓯ ꓣꓳ ꓖꓶ ꓠꓬꓲ ꓠꓬꓲ ꓠꓽ ꓬꓲꓼ ꓒꓯꓹ ꓛꓲ ꓒ ꓖꓶ ꓠꓲ ꓗꓷ ꓡꓰ ꓐꓷˍ ꓥꓳ ꓥ꓿ ꓕꓱ ꓡꓱ ꓓꓵꓽ ꓙ ꓥ꓿ ꓞꓳ ꓙꓳ ꓟꓽ ꓗꓴˍ ꓟ ꓟꓲ ꓮꓽ ꓟꓬꓹ ꓫꓵꓽ ꓗꓷ ꓡꓰ ꓓꓳ ꓥꓳ꓿ ꓖꓳ ꓡꓱ ꓥ ꓟ ꓑꓶꓸ ꓓꓴ ꓖꓳ ꓡꓱ ꓥ ꓟꓲ ꓠꓬꓲꓸ ꓟꓲ ꓣꓳ ꓔꓯ ꓕꓱ ꓡꓱ ꓐꓰ ꓘꓴ ꓜꓲꓼ ꓡ ꓢꓲ ꓠꓬꓲ ꓪꓴ-ꓢ ꓔꓯ ꓫꓸ ꓟꓴ ꓑꓮꓲ ꓬꓰ ꓗꓴꓸ ꓡ꓾ ꓪꓴ-ꓢ ꓔꓯ ꓫꓱꓸ ꓖꓶ ꓗꓴꓸ ꓡ ꓠꓹ ꓟ ꓠꓲꓹ ꓟ ꓕꓱ ꓟ ꓪꓴ-ꓢ ꓡꓰ ꓧꓳꓽ ꓖꓶ ꓡ ꓠꓬꓲ ꓪꓴ-ꓢ ꓔꓯ ꓫꓸ ꓟꓴ ꓐꓰ ꓐꓯ ꓙꓲ ꓙꓳ ꓥ꓿ ꓥꓪ ꓟ ꓕꓲ ꓟ ꓠꓬꓲꓽ ꓚ ꓟꓲꓽ 30 ꓕꓱ 23꓾ 24꓾ 23 ꓝꓲ ꓖꓳ ꓡꓱ ꓢꓲ ꓖꓳ ꓗꓪ ꓜꓲꓼ ꓢ ꓢꓴ ꓑ ꓫꓬꓼ ꓐꓴ ꓠꓬ ꓑꓮꓲ ꓝꓮꓲ ꓫꓵꓽ ꓠꓬꓲ ꓬꓰ ꓠꓲꓹ ꓫꓸ ꓠꓬꓲ ꓬꓲ ꓪꓽ ꓠꓬ ꓠꓲꓹ ꓒꓴ ꓒꓴˍ ꓐꓰ ꓖꓳ ꓡꓱ ꓬꓰ ꓢꓰꓽ ꓡꓳ꓿ ꓥ ꓠꓽ ꓮꓽ ꓠꓱ ꓢꓴ ꓔꓯ ꓠꓽ ꓓꓵꓽ ꓙ ꓟꓶ ꓓꓴ ꓥ꓿ ꓮꓽ ꓠꓱ ꓢꓴ ꓠꓽ ꓑꓮꓲ ꓬꓰˍ ꓟ ꓠꓽ ꓫꓵꓽ ꓠꓬꓲ ꓬꓲ ꓫꓬꓼ ꓐꓷˍ꓿ ꓧꓶꓹ ꓫꓵ ꓧꓶꓹ ꓬꓯꓼ ꓦꓬꓼ ꓠꓬꓲ ꓗꓪ ꓬꓴ-ꓔ ꓪ ꓔꓲ ꓦꓬꓼ ꓠꓬꓲ ꓗꓪ ꓑꓮꓲ ꓫꓵꓽ ꓠꓬ ꓬꓰˍ ꓣꓳ꓿ ꓑ ꓫꓬꓼ ꓐꓴ ꓕꓲ ꓜꓴꓻ ꓟ ꓖꓶ ꓠꓲ ꓢꓪꓸ ꓠꓬꓲ ꓢꓪꓸ ꓠꓬꓲ ꓐꓯ ꓟꓸ ꓪ ꓔꓲ ꓔꓯ ꓖꓶ ꓕꓱ ꓡꓱ ꓐꓯ ꓥ꓿ ꓑꓮꓲ ꓫꓵꓽ ꓠꓬ ꓕꓲ ꓟꓽ ꓡꓳꓽ ꓢꓲ ꓝꓮꓲ ꓫꓵꓽ ꓠꓬꓲ ꓔ ꓩꓴ ꓡꓯ ꓐꓯ ꓓꓴ ꓟ ꓓꓴ ꓞꓲ ꓡꓲ ꓠꓬꓲ ꓕꓲ ꓒꓵꓽ ꓪꓴ-ꓢ ꓔꓯ ꓫꓸ ꓟꓴˍ ꓟ ꓜꓲꓼ ꓓꓴ ꓦꓲ ꓕꓱ ꓗꓪ ꓠꓬ ꓕꓱ ꓟ ꓬꓲ ꓪꓽ ꓬꓰ ꓓꓳ ꓡ ꓟ ꓠꓬ ꓦꓲ ꓘꓳ ꓒꓯꓼ ꓗꓪ ꓥ꓿ ꓖꓳ ꓡꓱ ꓥ ꓟꓲ ꓠꓬꓲꓸ ꓟꓲ ꓑꓮꓲ ꓦꓬꓼ ꓠꓬꓲ ꓠꓯꓸꓼ ꓗꓪ ꓪꓴ-ꓢ ꓔꓯ ꓫꓸ ꓟꓴˍ ꓟ ꓜꓲꓼ ꓓꓴ ꓠꓯꓸꓼ ꓗꓪ ꓠꓬ ꓬꓲ ꓪꓽ ꓠꓽ ꓠꓲ ꓮꓽ ꓠꓱ ꓬꓲ-ꓢꓷ-ꓡꓰ ꓡ ꓞꓳ ꓐꓴ ꓠꓬ ꓞꓲ ꓡꓲ ꓠꓬꓲ ꓬꓰ ꓩꓴ ꓡ ꓕꓯ ꓮꓽ ꓠꓽ ꓞꓲ ꓡꓲ ꓠꓬꓲ ꓠꓽ ꓠꓽ ꓡꓰ ꓕꓲ ꓙꓵꓹ ꓤ ꓡꓰ ꓮꓽ ꓘꓶꓸ ꓒꓵꓽ ꓓꓴ ꓟ ꓠꓬꓲꓸ ꓟꓬ ꓕꓲ ꓠꓬ ꓠꓬꓲ ꓕꓲ ꓒꓵꓽ ꓟ ꓦ ꓟꓲ ꓬꓰ ꓐꓯ ꓡꓰ ꓪꓽ ꓟꓴ ꓤ ꓐꓯ ꓡꓰ ꓠꓲ ꓕꓲ ꓠꓬꓲ ꓟ ꓢ ꓦ ꓥꓳ ꓐꓯ ꓠꓬ ꓞꓲ ꓡꓲ ꓠꓬꓲ ꓕꓲ ꓒꓵꓽ ꓟ ꓠꓬ ꓐꓯ ꓡꓰ ꓐꓯ ꓖꓴ ꓟꓽ ꓓ ꓗꓷ ꓡꓰ ꓪ꓿ ꓖꓳ ꓡꓱ ꓥ ꓟꓲ ꓖꓳ ꓡꓱ ꓟꓽ ꓓꓵꓽ ꓙ ꓬꓲ-ꓢꓷ-ꓡꓰ ꓡ ꓞꓳ ꓐꓴ ꓠꓬ ꓕꓱ ꓡꓱ ꓬꓰ ꓔꓴ ꓡ ꓢꓲ ꓠꓲ ꓗꓹ ꓛꓲ ꓠꓬꓲ ꓕꓱ ꓡꓱ ꓬꓰ ꓔꓴ ꓡ ꓕꓯ ꓑꓮꓲ ꓬꓰˍ ꓟ ꓑꓮꓲ ꓬꓰ ꓓꓳ ꓡꓰ ꓗꓸ ꓠꓯꓸ ꓞꓲ ꓡꓲ ꓠꓬꓲ ꓗꓪ ꓐꓰ ꓡꓽ ꓙꓬ ꓕꓯ ꓬꓲ ꓪꓽ ꓠꓬ ꓫꓵꓽ ꓬꓰˍ ꓥ ꓐꓯ ꓕꓯ ꓠꓽ ꓠꓲ ꓙꓱ-ꓣꓴ-ꓢ-ꓡꓱ ꓗꓪ ꓠꓲꓽ ꓦꓲ ꓢꓲ ꓦꓲ ꓥ ꓙ ꓑꓴꓸ ꓬꓲ ꓧꓶꓽ ꓔꓲꓸ ꓒꓬꓽ ꓩꓴ ꓪ ꓙꓳ꓿ ꓕꓱ ꓟ ꓠꓬ ꓠꓬꓲꓽ ꓚ ꓟꓲꓽ ꓢ ꓞꓲ ꓕꓲ ꓕꓱ ꓕꓲ ꓝꓲꓸ ꓫꓵꓽ ꓝꓲꓸ ꓠꓯꓸꓼ ꓗꓪ ꓙꓳˍ ꓥ꓿ ꓑꓮꓲ ꓬꓰ ꓓꓳ ꓡꓰ ꓢꓲ ꓑꓮꓲ ꓗꓪ ꓜꓲꓼ ꓡ ꓟ ꓬꓲ-ꓢꓷ-ꓡꓰ ꓡ ꓞꓳ ꓮꓽ ꓙꓵ ꓠꓬ ꓬꓴ-ꓓ ꓟꓵꓽ ꓡꓳ ꓒꓱ ꓘꓹ ꓒꓱ ꓗꓪ ꓚꓳ ꓙꓰ ꓢꓲ ꓠꓬꓲ ꓜꓲꓻ ꓘꓴ ꓢꓲ ꓐꓬꓱꓼ ꓘꓷꓹ ꓩꓴ ꓗꓷ ꓢꓲ ꓬꓹ-ꓫꓵ-ꓕꓷ ꓢꓲ ꓟ ꓐꓬꓱꓼ ꓮꓽ ꓙꓵ ꓔꓲꓸ ꓧꓶꓽ ꓗꓸ ꓡꓳ꓿ ꓬꓲ ꓤ ꓠꓬꓲ ꓤ ꓐꓴ ꓑꓮꓲ ꓬꓰˍ ꓟ ꓥ ꓟꓲ ꓬꓲ ꓟꓸ ꓟꓲ ꓙꓳ ꓙꓳ ꓕꓲ ꓗꓪ ꓕꓱ ꓠꓬ ꓫꓵꓽ ꓣꓳ ꓞꓯꓼ ꓪꓽ ꓖꓳ ꓡꓰˍ ꓟ ꓮꓽ ꓙꓵ ꓠꓲ ꓬꓲ ꓐꓵꓽ ꓐꓵꓽ ꓡ ꓠ ꓬꓲ ꓐꓶꓹ ꓐꓶꓹ ꓡ ꓠ ꓦ ꓕꓲ ꓛꓱꓽ ꓗꓪ ꓐꓶꓹ ꓡ ꓟꓬꓽ ꓡ ꓠꓹ ꓟ ꓬꓲ ꓙꓲꓽ ꓙꓳˍ ꓥ꓿ ꓮꓽ ꓔꓳ ꓠꓬꓹ ꓗ ꓠꓬꓹ ꓗ ꓮꓽ ꓔꓳ ꓝꓲ ꓠꓬꓹ ꓗ ꓟꓽ ꓥ ꓕꓱ ꓗꓪ ꓕꓲ ꓫꓵꓽ ꓡꓰ ꓕꓲ ꓫꓵꓽ ꓗꓪ ꓢꓯꓼ ꓩꓴ ꓢꓯꓼ ꓗꓷ ꓗꓷ ꓟ ꓮꓽ ꓟꓲ ꓖꓪ ꓖ ꓡꓳ ꓒꓱ ꓮ ꓙꓳ ꓙꓳ ꓬꓲ ꓐꓽ ꓐꓱ ꓛꓱ ꓕꓴꓽ ꓔ ꓟ ꓗꓪ ꓞꓹ ꓚꓲꓸ ꓤ ꓖ ꓥ ꓮꓽ ꓘꓶꓸ ꓟꓽ ꓕꓴꓽ꓿ ꓖꓳ ꓡꓱ ꓥ ꓟꓲ ꓕꓴꓽ ꓢꓴ ꓮꓽ ꓘꓶꓸ ꓙꓳ ꓠꓬ ꓥ꓿ ꓕꓱ ꓡꓱ ꓕꓲ ꓫꓵꓽ ꓫꓵꓽ ꓟꓲ ꓐꓵꓽ ꓐꓵꓽ ꓞꓶꓽ ꓠꓴ ꓮꓽ ꓘꓶꓸ ꓢꓯꓼ ꓩꓴ ꓔ ꓪ꓾ ꓐꓲ ꓡꓲ ꓥ ꓟꓲ ꓬꓰ ꓔ ꓪ꓿ ꓕꓱ ꓡꓱ ꓫꓵꓽ ꓑꓮꓲ ꓟꓲꓽ ꓗꓪ ꓢꓯꓼ ꓕꓵꓼ ꓔ ꓟ ꓢꓲꓽ ꓫꓬ ꓟꓲꓽ ꓥ ꓔ ꓑꓳꓸ ꓗꓪ ꓕꓱ ꓡꓱ ꓬꓰ ꓔ ꓟ ꓮꓽ ꓙꓵ ꓠꓬ ꓕꓱ ꓡꓱ ꓬꓰ ꓔ ꓕꓯ ꓜꓻ ꓫꓵꓸ ꓟ ꓔꓲ ꓫꓵꓸ ꓐꓴ ꓔ ꓬꓲ ꓐꓶꓹ ꓙꓲ ꓖꓴ ꓙꓳ ꓡ ꓓꓴ ꓪꓴꓽ ꓡ ꓟꓴ ꓡ ꓓꓴ ꓦ ꓗꓪ ꓢꓲ ꓒꓽ ꓠꓯꓸꓼ ꓗꓪ ꓬꓲ ꓐꓶꓹ ꓟꓬꓽ ꓠꓬꓲ ꓧꓪꓸ ꓛꓲ ꓡ ꓓꓴ ꓓꓱꓼ ꓡ ꓠ ꓔꓳꓸ ꓫꓵꓽ ꓥ꓿ ꓑꓮꓲ ꓕꓲ ꓕꓲ ꓑꓮꓲ ꓟ ꓡꓳꓹ ꓡ ꓕꓯ ꓠꓬ ꓪꓴꓸ ꓡꓰ ꓟꓽ ꓓꓱꓼ ꓡ ꓥꓳ ꓐꓯ ꓠꓬ ꓓꓰ ꓠꓬ ꓢꓯꓼ ꓕꓵꓼ ꓔ ꓟ ꓟꓲ ꓬꓲ ꓟꓽ ꓢꓶꓽ ꓟꓽ ꓓꓱꓼ ꓡ ꓕꓽ ꓮꓽ ꓫꓵ ꓙꓲ ꓖꓴ ꓙꓳ꓿ ꓖꓳ ꓡꓱ ꓥ ꓟ ꓑꓶꓸ ꓓꓴ ꓬꓲ-ꓢꓷ-ꓡꓰ ꓐꓴ ꓠꓬ ꓑꓮꓲ ꓞꓲ ꓡꓲ ꓠꓬꓲ ꓬꓰ ꓓꓳ ꓡꓰ ꓗꓸ ꓠꓯꓸ ꓬꓲ ꓒꓬꓽ ꓠꓵ ꓡ ꓬꓲ ꓢꓶꓽ ꓓꓱꓼ ꓡ ꓢꓲ ꓠꓲ ꓓꓶꓽ ꓐꓲ ꓔꓯꓹ ꓮꓸ ꓞꓳꓹ ꓔꓯꓹ ꓢꓲ ꓠꓲ ꓬꓹ-ꓫꓵ-ꓕꓷ ꓢꓲ ꓟ ꓐꓬꓱꓽ ꓟ ꓚ ꓔꓲꓸ ꓧꓶꓽ ꓩꓴ꓾ ꓑꓸ-ꓡꓲ-ꓢꓲ ꓐꓬꓱꓽ ꓟ ꓔꓲꓸ ꓧꓶꓽ ꓩꓴ꓾ ꓑꓸ-ꓡꓲ-ꓢꓲ ꓐꓯˍ ꓟ ꓬꓰ ꓞꓳ ꓑꓸ ꓙꓽ ꓙꓱꓽ ꓙꓬ ꓡꓯꓽ ꓡꓯ꓾ ꓬꓹ-ꓫꓵ-ꓕꓷ ꓢꓲ ꓟ ꓐꓬꓱꓽ ꓐꓯˍ ꓟ ꓙꓽ ꓟꓶ ꓙꓽ ꓙꓱꓽ ꓳ ꓡꓲ ꓫꓬꓹ ꓪꓴꓸ ꓬꓲꓼ ꓡꓯ ꓠꓯ ꓪꓴꓸ ꓟ ꓔꓯ ꓪꓴꓸ ꓓꓵ ꓕꓵꓼ ꓗꓹ ꓠꓬꓲ ꓬꓰ ꓠꓯ ꓬꓲ-ꓢꓷ-ꓡꓰ ꓐꓴ ꓪꓴꓸ ꓔꓯ ꓠꓬ ꓮ ꓟꓶ ꓠꓽ ꓠꓲ ꓪꓴ-ꓢ ꓔꓯ ꓚꓵ ꓚꓵ ꓟ ꓪꓴ-ꓢ ꓔꓯ ꓢꓷꓸ ꓡꓱ ꓫꓬ ꓠꓲ ꓔꓲ ꓟ ꓠꓲꓽ ꓤ ꓢꓲ ꓤ ꓟ ꓠꓲ ꓧꓶꓽ ꓢꓱꓽ ꓪꓴꓸ ꓓꓴ ꓥ ꓐꓯ ꓢꓲ ꓠꓲ ꓪꓽ ꓠꓲ ꓕꓱ ꓡꓱ ꓢꓱꓽ ꓐꓷ꓿ ꓠꓲꓹ ꓠꓵ ꓟ ꓪꓴ-ꓢ ꓤ ꓠꓱ ꓐꓴ ꓣꓳ ꓥ ꓟꓲ ꓕꓱ ꓡꓱ ꓥꓳ꓿ ꓪꓴ-ꓢ ꓠꓯꓸꓼ ꓗꓪ ꓮꓽ ꓠꓲꓹ ꓕꓲ ꓘꓳꓼ ꓫꓸ ꓟꓳ ꓑꓮꓲ ꓗꓪ ꓐꓰ ꓞꓲ ꓠꓲꓹ ꓕꓲ ꓘꓳꓼ ꓫꓸ ꓟꓳ ꓑꓮꓲ ꓗꓪ ꓛꓲ ꓣꓳ ꓓꓵꓽ ꓙꓽ ꓠꓬꓲ ꓢꓲ ꓠꓲ ꓥꓪ ꓡꓰ ꓮ ꓡꓲ ꓛꓲ ꓕꓲ ꓙꓰ ꓟ ꓪꓴ-ꓢ ꓔꓯ ꓙꓳ ꓒꓵꓽˍ ꓟ ꓗꓪ ꓪꓴ-ꓢ ꓐꓰ ꓝꓸ ꓡꓯꓽ ꓘꓳˍ ꓟ ꓗꓪ ꓪꓴ-ꓢ ꓔꓯ ꓠꓲꓹ ꓠꓵˍ ꓟ ꓗꓪ ꓪꓴꓽ ꓡ ꓔꓬ ꓥ ꓐꓯ ꓓꓴ ꓟ ꓣꓳ ꓕꓱ ꓡꓱ ꓓꓵꓽ ꓙ ꓟꓲ ꓠꓬꓲ ꓠꓹ ꓔꓳꓸ ꓫꓵꓽ ꓥ ꓔꓯ ꓠꓬꓲ ꓠꓹ ꓔ ꓥ꓿ ꓖꓳ ꓡꓱ ꓟꓽ ꓥ ꓢꓲ ꓠꓲ ꓮꓽ ꓠꓲꓹ ꓔ ꓖꓶ ꓠꓲ ꓬꓲ ꓪꓽ ꓪꓽ ꓘꓴ ꓦꓬꓼ ꓖꓬ ꓠꓬ ꓥꓪ ꓖꓶ ꓪꓽ ꓘꓴ ꓦꓬꓼ ꓖꓬ ꓥꓳ꓿ ꓬꓲ ꓪꓽ ꓔꓲ ꓔꓴ ꓔꓲ ꓠꓬ ꓥꓪ ꓖꓶ ꓔꓲ ꓔꓴ ꓔꓲ ꓥꓳ꓿ ꓬꓲ ꓪꓽ ꓑꓮꓲ ꓬꓰ ꓠꓬ ꓥꓪ ꓖꓶ ꓖꓬ ꓥꓳ ꓡꓯ꓿ ꓬꓲ ꓪꓽ ꓜꓽ ꓜꓽ ꓥꓪ ꓖꓶ ꓜꓽ ꓥꓳ꓿ ꓪꓴꓸ ꓕꓲ ꓙꓶꓻ ꓓꓰ ꓠꓽ ꓟꓽ ꓥ꓿ ꓪꓴꓸ ꓡꓰ ꓔꓬ ꓓꓴ ꓠꓽ ꓟꓽ ꓥ꓿ ꓧꓶꓸ ꓕꓯ ꓠꓬ ꓪꓴꓸ ꓡꓰ ꓥꓳ꓿ ꓮ ꓟꓶ ꓠꓬ ꓪꓴꓸ ꓡꓰ ꓟꓽ ꓥ꓿ ꓞꓳ ꓟꓽ ꓐꓯ ꓡꓰ ꓠꓲ ꓥꓪ ꓠꓲꓹ ꓟ ꓗꓪ ꓥꓪ ꓓꓻ ꓥꓪ ꓓꓵꓽ ꓙꓽ ꓢꓲ ꓠꓲ ꓥꓪ ꓢꓲ ꓒꓽ ꓔꓯ ꓥꓪ ꓠꓲꓹ ꓠꓵˍ ꓟ ꓑꓶꓸ ꓓꓴ ꓮꓸ ꓫꓵ ꓬꓰ ꓗꓪ ꓥ ꓟꓲ ꓠꓵꓻ ꓠꓲꓹ ꓗꓪ ꓐꓰ ꓟꓽ ꓱꓽ ꓠꓱ ꓠꓱ ꓞꓹ ꓚꓵ ꓓꓳ ꓥ ꓟꓲ ꓪꓴꓽ ꓧꓶˍ ꓥ ꓟꓲ ꓥꓪ ꓢꓲ ꓒꓽ ꓬꓰ-ꓢꓴ ꓠꓬ ꓥꓪ ꓐꓱ ꓶ ꓡꓯꓼ ꓐꓳ ꓔꓶꓸ ꓓꓴ ꓗꓪ ꓫꓵꓻ ꓙˍ ꓟ ꓠꓬ ꓕꓱ ꓟꓬ ꓟꓽ ꓞꓲ ꓮꓽ ꓘꓶꓸ ꓢꓯꓼ ꓕꓵꓼ ꓢꓲ ꓥꓪ ꓔꓯ ꓢꓯꓼ ꓟꓬ ꓞꓷꓹ ꓙ ꓖꓴ꓿ ꓥꓪ ꓥ ꓟꓲ ꓬꓲ ꓐꓲ ꓗꓴꓸ ꓙꓲꓽ ꓙꓳˍ ꓟ ꓬꓲ ꓔꓯ ꓫꓱꓸ ꓖꓶˍ ꓟ ꓑꓮꓲ ꓠꓯꓸꓼ ꓗꓪ ꓥꓪ ꓢꓯꓼ ꓪꓽ ꓔꓲꓸ ꓓꓳ ꓪ ꓠꓬꓲ ꓠꓲꓹ ꓘꓪ ꓫꓸ ꓥ꓿ ꓢꓲ ꓒꓽꓳ ꓠꓴ ꓡꓰ ꓥꓪ ꓔꓯ ꓢꓯꓸ ꓔꓯꓹ ꓝꓲ ꓡ ꓠꓬꓲ ꓥꓪ ꓖꓶ ꓠꓲ ꓢꓯꓼ ꓪꓽ ꓔꓲꓸ ꓤ ꓓꓳ ꓪ ꓠꓬꓲ ꓫꓸ ꓟꓳ ꓟ ꓪꓴꓸ ꓡꓰ ꓪꓴꓽ ꓡ ꓠ ꓔ ꓥꓳ꓿ ꓦ ꓗꓪ ꓪꓴꓸ ꓡꓰ ꓪꓴꓽ ꓡ ꓠ ꓔꓳ ꓥ꓿ ꓦꓰ ꓮ ꓒꓴꓽ ꓕꓲ ꓟ ꓬꓰ ꓠꓬ ꓕꓲ ꓟ ꓛꓵꓽ ꓠꓬ ꓖꓳ ꓟ ꓔꓯꓹ ꓠꓬ ꓮꓽ ꓠꓲꓹ ꓕꓽ ꓪꓴꓸ ꓡꓰ ꓐꓯ ꓛꓲ ꓥ꓿ ꓞꓲ ꓠꓲꓹ ꓪꓴꓸ ꓡꓰ ꓐꓯ ꓟꓽ ꓛꓲ ꓟꓳꓻ ꓔ ꓑꓳꓸ ꓠꓬ ꓕꓲ ꓟ ꓬꓰ ꓠ ꓔ ꓐꓷ ꓐꓯ ꓕꓯ ꓮꓽ ꓢꓳꓸ ꓡꓰ ꓚ ꓚ ꓚ ꓚ ꓪꓴꓸ ꓡꓰ ꓓꓯ ꓡ ꓪꓴꓽ ꓡ ꓕꓱ ꓡꓱ ꓗꓹ ꓥꓳ꓿ ꓳꓸ ꓟ ꓠꓬ ꓑꓮꓲ ꓬꓰˍ ꓟ ꓬꓲ ꓙꓲ ꓖꓴ ꓐꓯˍ ꓟ ꓠꓬ ꓦ ꓗꓪ ꓪꓴꓽ ꓡ ꓟ ꓦ ꓗꓪ ꓠꓵ ꓢꓲ ꓒꓽ ꓔꓯ ꓠꓲꓹ ꓠꓵˍ ꓟ ꓗꓪ ꓪꓴꓽ ꓡ ꓟ ꓔꓯ ꓟꓳꓸ ꓐꓯ ꓔꓬ ꓥ꓿ ꓕꓲ ꓗꓪ ꓙꓱ-ꓣꓴ-ꓢ-ꓡꓱ ꓗꓪ ꓧꓶꓸ ꓕꓯ ꓠꓬ ꓞꓲ ꓐꓱ ꓕꓲ ꓐꓱ ꓖꓶ ꓬꓲ ꓪꓽ ꓙꓳ ꓟꓽ ꓓꓶ ꓐꓷ ꓥ꓿ ꓬꓲ-ꓢꓷ-ꓡꓰ ꓡ ꓞꓳ ꓕꓲ ꓣꓳ ꓟ ꓠꓲꓽ ꓦꓬꓼ ꓙꓵꓽ ꓒꓬꓹ ꓖꓶ ꓗ ꓔ ꓠꓬ ꓙꓱ-ꓣꓴ-ꓢ-ꓡꓱ ꓗꓪ ꓠꓬ ꓢ ꓦ ꓗꓪ ꓐꓰ ꓫꓵꓽ ꓦ ꓗꓪ ꓛꓲ ꓞꓲ ꓐꓱ ꓕꓲ ꓐꓱ ꓟ ꓡꓱꓽ ꓬꓰ ꓡ ꓞꓳ ꓜꓽ ꓠꓹ ꓟ ꓟꓯꓻ ꓩꓴ ꓡ ꓪ ꓐꓯˍ ꓥ꓿ ꓖꓳ ꓡꓱ ꓕꓯ ꓬꓲ ꓪꓽ ꓠꓬ ꓦ ꓗꓪ ꓟ ꓑꓮꓲ ꓞꓲ ꓡꓲ ꓠꓬꓲ ꓗꓪ ꓪ ꓔꓲ ꓧꓶꓸ ꓫꓵ ꓧꓶꓸ ꓬꓯꓼ ꓠꓲ ꓢꓯꓼ ꓕꓵꓼˍ ꓟ ꓡꓰ ꓡꓰ ꓮ ꓣꓳ ꓬꓲ ꓟꓶꓽ ꓟ ꓮꓸ ꓠꓬꓲꓹ ꓔꓴ ꓟ ꓕꓱ ꓡꓱ ꓑꓮꓲ ꓗꓪ ꓜꓽ ꓩꓴ ꓬꓰ ꓠꓯ ꓪꓴꓸ ꓠꓬꓲ ꓟ ꓙꓲꓽ ꓟ ꓬꓲ ꓐꓵꓽ ꓐꓵꓽ ꓡ ꓓꓴ ꓟ ꓠꓽ ꓠꓲ ꓦ ꓗꓪ ꓪꓴ-ꓢ ꓔꓯ ꓢꓷꓸ ꓡ ꓪ꓿ ꓠꓲꓽ ꓔꓯ ꓠꓲꓽ ꓐꓬꓱꓽ ꓢꓲ ꓐꓬꓱꓽ ꓔꓯ ꓡꓳ ꓩꓴ ꓡ꓿ ꓪꓴ-ꓢ ꓔꓯ ꓠꓷꓼ ꓡꓰ ꓠꓲꓽˍ ꓐꓰ ꓧꓹ ꓙꓰ ꓕꓱ ꓡꓱ ꓫꓵꓽ ꓑꓮꓲ ꓬꓰˍ ꓟ ꓬꓲ ꓙꓲ ꓖꓴ ꓕꓱ ꓡꓱ ꓙꓳ ꓡ ꓠꓬ ꓮꓽ ꓘꓶꓸ ꓠꓲꓹ ꓘꓪ ꓫꓵ ꓥ꓿ ꓠꓬꓲꓸ ꓟꓲ ꓣꓳꓽ ꓥ ꓐꓰ ꓕꓱ ꓡꓱ ꓙꓲ ꓖꓴ ꓙꓳ ꓡ ꓓ ꓔ꓿ ꓧꓪꓽ ꓗꓳ ꓓꓵꓽ ꓠꓬ ꓕꓲ ꓘꓳꓼ ꓗꓸ ꓠꓯꓸ ꓕꓲ ꓘꓳꓼ ꓟꓴꓽ ꓡ ꓥꓳ꓿ ꓖꓳ ꓡꓱ ꓥ ꓟꓲ ꓪꓴ-ꓢ ꓠꓯꓸꓼ ꓗꓪ ꓠꓬ ꓪꓴ-ꓢ ꓐꓰ ꓝꓸ ꓡꓰˍ ꓟ ꓠꓵꓻ ꓠꓲꓹ ꓕꓱ ꓗꓪ ꓠꓬ ꓕꓲ ꓘꓳꓼ ꓗꓸ ꓠꓯꓸ ꓕꓲ ꓘꓳꓼ ꓓꓯ ꓡ ꓝꓲ꓿ ꓳꓸ ꓟ ꓠꓬ ꓪꓴ-ꓢ ꓠꓲꓹ ꓒꓴ ꓓꓴ ꓥ꓿ ꓣꓳ ꓤ ꓣꓳ ꓠꓱ ꓕꓲ ꓫꓵꓽ ꓫꓵꓽ ꓔꓯ ꓣꓳ ꓓꓵꓽ ꓙꓽ ꓠꓬꓲ ꓕꓯ ꓣꓳ ꓤ ꓠꓱ ꓮ ꓟꓶ ꓠꓽ ꓠꓲ ꓕꓲ ꓗꓪ ꓪꓴꓸ ꓡꓰ ꓔꓳꓸ ꓫꓵꓽ ꓠꓲ ꓟꓽ ꓙꓳ꓿ ꓖꓳ ꓕꓯ ꓥꓪ ꓠꓴ ꓮꓽ ꓘꓶꓸ ꓕꓳ ꓶ ꓢꓳ ꓝꓪ ꓕꓯ ꓕꓲ ꓘꓳꓼ ꓢꓳ ꓖꓶ ꓠꓲ ꓠꓬꓲꓽ ꓔ꓾ ꓠꓬꓲꓽ ꓘꓳꓼ ꓢꓳ ꓖꓶ ꓠꓬꓲꓽ ꓔ꓾ ꓢ ꓘꓳꓼ ꓢꓳ ꓖꓶ ꓠꓬꓲꓽ ꓔ ꓔ ꓕꓽ ꓠꓽ ꓒꓯꓹ ꓥ ꓤ ꓕꓱ ꓟ ꓢꓳ ꓤ ꓢꓳ ꓠꓱ ꓡꓰ ꓢ ꓔ ꓛꓲ ꓡꓰ ꓠꓴ ꓠꓽ ꓮ ꓟꓶ ꓖꓶ ꓕꓱ ꓡꓰ ꓠꓬꓲꓽ ꓔ ꓕꓲ ꓢ ꓘꓳꓼ ꓢꓳ ꓖꓶ ꓪꓴꓸ ꓕꓲ ꓗꓪ ꓡꓰ ꓗꓹ ꓔ ꓠꓴ ꓢꓳ ꓟꓽ ꓢꓳ ꓟꓽ ꓙꓲ ꓟꓽ ꓙꓳ ꓐꓯ ꓢꓲ ꓠꓲ ꓓꓶꓽ ꓓꓴ ꓟ ꓡꓰ ꓪꓴꓸ ꓗꓪ ꓢꓲ ꓪꓴꓸ ꓡꓰ ꓐꓯ ꓡ ꓐꓯ ꓡꓰ ꓔꓯ ꓜꓲꓽ ꓓ ꓢꓲ ꓓꓶꓽ ꓗꓹ ꓓꓴ ꓠꓽ ꓒꓳꓹ ꓡꓳ ꓤ ꓒꓳꓹ ꓡꓳ ꓓꓶꓽ ꓢꓰꓼ ꓗꓹ ꓡ꓿ ꓮꓽ ꓐꓽ ꓗꓹ ꓟꓽ ꓛꓲ ꓮ ꓟ ꓠꓲꓹ ꓟ ꓠꓲꓹ ꓟ ꓟꓽ ꓢ ꓕꓲ ꓔ ꓥꓳ ꓥ꓿ ꓟꓽ ꓓꓯ ꓡ ꓟ ꓑꓶꓸ ꓓꓴ ꓠꓯ ꓬꓲ ꓐꓶꓹ ꓕꓲ ꓝꓸ ꓕꓲ ꓝꓸ ꓕꓲ ꓝꓸ ꓟꓽ ꓖ ꓡ ꓟ ꓑꓶꓸ ꓓꓴ ꓮꓽ ꓐꓽ ꓗꓹ ꓟꓽ ꓛꓲ ꓮ ꓟ ꓗꓹ ꓟꓽ ꓛꓲ ꓠꓲꓹ ꓟ ꓦꓶ꓿ ꓣꓳ ꓮꓽ ꓐꓽ ꓠꓬ ꓚꓰꓼ ꓢꓴ ꓪꓴ-ꓢ ꓥ꓾ ꓐꓹ ꓐ ꓪꓴ-ꓢ ꓥꓳ꓿ ꓮꓽ ꓐꓽ ꓐꓹ ꓐ ꓪꓴ-ꓢ ꓕꓱ ꓟ ꓥ ꓟꓲ ꓣꓳ ꓡꓰ ꓐꓰ ꓔꓳꓸ ꓫꓵꓽ ꓔꓲ ꓥꓳ꓿ ꓥꓪ ꓤ ꓥꓪ ꓠꓴ ꓕꓱ ꓗꓪ ꓕꓱ ꓡꓱ ꓔꓬ ꓝꓲˍ ꓟ ꓕꓲ ꓠꓬ ꓘꓳꓼ ꓐꓳ ꓠꓲꓹ ꓗꓪ ꓑꓮꓲ ꓬꓰˍ ꓟ ꓥ ꓟꓲ ꓕꓱ ꓟꓬ ꓘꓳꓼ ꓗꓷ ꓡꓰ ꓪ꓿ ꓮꓽ ꓠꓲꓹ ꓪꓴꓸ ꓕꓽ ꓑꓮꓲ ꓬꓰˍ ꓟ ꓐꓰ ꓮ ꓟꓶ ꓥꓪꓽ ꓘꓳꓼ ꓛꓲ ꓑꓮꓲ ꓬꓰ ꓧꓪꓽ ꓟ ꓖꓶ ꓬꓲ ꓠꓲꓹ ꓟ ꓟ ꓠꓽ ꓠꓲ ꓕꓲ ꓫꓵꓽ ꓕꓲ ꓔ ꓢꓲꓽ ꓐꓷ ꓡꓯ ꓐꓯ ꓠꓴ ꓟ ꓪꓴ-ꓢ ꓠꓲ ꓣꓳ ꓐꓱ ꓶ ꓠꓬ ꓠꓲꓹ ꓟ ꓠꓻ ꓓꓴ ꓒꓬꓱꓼ ꓡ ꓗꓴ ꓥ꓿ ꓣꓳ ꓠꓽ ꓪꓴꓸ ꓡꓰ ꓗꓷ ꓡꓰ ꓝꓲ ꓟꓽ ꓓ꓿ ꓡꓯꓼ ꓫꓵ ꓓꓯ ꓖꓶ ꓢꓲ ꓠꓲ ꓦ ꓗꓪ ꓪꓴꓽ ꓡ ꓝꓲ ꓡꓯ ꓑꓮꓲ ꓬꓰˍ ꓟ ꓬꓲ ꓙꓲ ꓖꓴˍ ꓟꓲ ꓒꓬꓱꓼ ꓡ ꓝꓲ ꓐꓯ ꓠꓴ ꓟ ꓔꓯ ꓢꓲ ꓕꓱ ꓡꓱ ꓢꓪꓸ ꓥ꓿ ꓬꓲ ꓟꓶ ꓕꓲ ꓘꓶꓽ ꓗꓪ ꓑꓮꓲ ꓬꓰ ꓙꓲꓽ ꓙꓳˍ ꓡꓳ꓿ ꓙꓵꓽ ꓗ ꓐꓯ ꓟꓸ 16 ꓕꓱ 16 ꓝꓲꓹ ꓗꓪ ꓠꓴ ꓪꓽ ꓗꓳꓹ ꓡꓳ ꓗꓪ ꓟ ꓞꓳ ꓑ ꓤ ꓮ ꓡꓲ ꓕꓲ ꓣꓳ ꓥ ꓟꓲ ꓕꓲ ꓘꓳꓼ ꓢ ꓧꓪꓹ ꓑꓮꓲ ꓬꓰ ꓡꓯ ꓐꓯˍ꓿ ꓮ ꓟꓶ ꓦ ꓦ ꓟꓶꓽ ꓦ ꓔ ꓢꓴ ꓕꓲ ꓣꓳ ꓟ ꓠꓬ ꓕꓱ ꓡꓱ ꓐꓯ ꓠꓬꓹ ꓥ꓿ ꓥ ꓠꓴ ꓢꓲꓽ ꓫꓬ ꓕꓳ ꓶ ꓗꓪ ꓗꓷ ꓫꓵꓽ ꓫꓵꓽ ꓕꓳ ꓶ ꓗꓪ ꓑꓮꓲ ꓬꓰ ꓡꓯ ꓐꓱ ꓫꓬꓹ ꓗꓪ ꓙꓳˍ ꓠꓬ ꓕꓯ ꓑꓮꓲ ꓬꓰˍ ꓟ ꓟꓽ ꓙꓳ꓿ ꓬꓰ-ꓢꓴ ꓦꓲ ꓑꓮꓲ ꓬꓰ ꓡꓯ ꓐꓱ ꓫꓬꓹ ꓗꓪ ꓙꓳˍ ꓟꓽ ꓙꓳ꓿ ꓢꓯꓸ ꓬꓲꓼ ꓡ ꓑꓯꓽ ꓬꓰ ꓡꓰ ꓐꓯˍ ꓟ ꓗꓪ ꓙꓳˍ ꓟꓽ ꓙꓳ꓾ ꓘꓳ ꓫꓵꓽ ꓑꓯꓽ ꓟꓽ ꓙꓳ꓾ ꓫꓸ ꓟꓳ ꓑꓯꓽ ꓬꓰ ꓡꓰ ꓐꓯˍ ꓟ ꓗꓪ ꓙꓳˍ ꓟꓽ ꓙꓳ ꓡꓯ꓿ ꓕꓲ ꓫꓵꓽ ꓟꓽ ꓙꓳ ꓬꓲꓼ ꓔꓯ ꓣꓳꓽ ꓔꓳ ꓛꓳ ꓠꓴ ꓟꓽ ꓢꓲꓽ ꓬꓸ ꓔꓳ ꓗꓪ ꓙꓳˍ ꓠꓴ ꓟ ꓡꓰ ꓛꓳ ꓡꓰ꓿ ꓕꓱ ꓡꓱ ꓐꓯ ꓢꓴˍ ꓟꓲ ꓕꓲ ꓐꓱ ꓓꓳ ꓡ꓿ ꓕꓱ ꓡꓱ ꓗ ꓡ ꓕꓯ ꓕꓱ ꓗꓪ ꓕꓱ ꓡꓱ ꓐꓯ ꓥ꓿ ꓖ-ꓡ-ꓕꓲ-ꓬ ꓕꓳ ꓶ 3 ꓕꓱ 24꓾ 25꓿ ꓖꓳ ꓡꓱ ꓠꓬꓲ ꓙꓵꓻ ꓠꓲꓹ ꓗꓪ ꓐꓰ ꓣꓳ ꓔꓯ ꓙꓵꓻ ꓫꓬꓹ ꓟ ꓚꓬꓹ ꓟꓶ ꓝꓲ ꓢꓲ ꓬꓰ-ꓢꓴ ꓔꓬ ꓗꓪ ꓧꓳꓽ ꓛꓲ ꓠꓹ ꓟ ꓙꓵꓽ ꓗ ꓠꓬ ꓜꓽ ꓟꓸ ꓠꓵ ꓑꓱ ꓢꓴ ꓥ ꓡꓳ꓿ ꓖꓳ ꓡꓱ ꓥ ꓟꓲ ꓮ ꓟꓶ ꓙꓵꓻ ꓠꓲꓹ ꓦꓬꓼ ꓠꓬꓲ ꓛꓲ ꓡ ꓠꓬꓲ ꓣꓳ ꓠꓬ ꓕꓱ ꓡꓱ ꓖꓳ ꓑꓳꓸ ꓜꓽ ꓟꓸ ꓠꓵ ꓑꓱ ꓢꓴ ꓠꓯꓸ ꓘꓪ ꓟꓽ ꓕꓲꓳ꓿ ꓙꓵꓽ ꓗ ꓦꓬꓼ ꓠꓬꓲ ꓗꓪ ꓠꓬ ꓟꓽ ꓡ ꓟꓽ ꓓ ꓟꓽ ꓡ ꓟꓽ ꓓ ꓟꓽ ꓡ ꓕꓽ ꓒꓲꓽ ꓕꓽ ꓒꓲꓽ ꓓꓶꓽ꓿ ꓮ ꓘꓶ ꓠꓽ ꓐꓳ ꓞꓳ ꓘꓴꓽ ꓘꓴꓽ ꓗꓹ ꓠꓬ ꓜꓽ ꓟꓶ ꓜꓽ ꓠꓱ ꓮꓽ ꓙꓵ ꓡꓱꓸ ꓠꓬ ꓗꓪ ꓡꓳ ꓓꓰ ꓡꓳ ꓢꓰꓼ ꓩꓴ ꓑ ꓠꓽ ꓩꓴ ꓕꓲ ꓑꓹ ꓡꓰ ꓖꓼ ꓖꓶ ꓓꓴ ꓟꓽ ꓙꓳ꓾ ꓠꓽ ꓬꓲ ꓓꓴ ꓟꓽ ꓙꓳ꓿ ꓕꓱ ꓡꓱ ꓔ ꓥ꓿ ꓙꓵꓽ ꓗ ꓦꓬꓼ ꓠꓬꓲ ꓠꓯꓸꓼ ꓗꓪ ꓠꓬ ꓜꓽ ꓟꓸ ꓠꓱ ꓑꓱ ꓐꓯ ꓖꓳ ꓡꓱ ꓥꓳ꓿ ꓜꓽ ꓠꓱ ꓟ ꓢ ꓘꓳꓼ ꓛꓲ ꓠꓬꓲꓽ ꓘꓳꓼ ꓛꓲ ꓡꓳꓻ ꓠꓴ ꓟ ꓔꓯ ꓠꓬ ꓟꓸ ꓠ ꓔ ꓢꓲꓽ ꓥ꓿ ꓔꓲ ꓠ ꓔ ꓥꓳ꓿ ꓕꓱ ꓕꓲ ꓟ ꓕꓽ ꓫꓱꓹ ꓕꓲ ꓟ ꓫꓱꓹ ꓕꓲ ꓗ ꓡ ꓥ꓿ ꓕꓲ ꓗ ꓡ ꓔꓯ ꓕꓲ ꓗ ꓡ ꓥ꓿ ꓐꓯ ꓓꓴ ꓟ ꓪꓴꓸ ꓡꓰ ꓮꓽ ꓘꓶꓸ ꓟꓸ ꓛꓲ꓿ ꓖꓳ ꓡꓱ ꓥ ꓟꓲ ꓜꓽ ꓖꓴ ꓜꓽ ꓡꓯꓸ ꓒꓳꓽ ꓡ ꓔ ꓠꓽ ꓮꓸ ꓫꓵ ꓟꓸ ꓛꓲ꓿ ꓠꓴ ꓠꓲꓹ ꓟꓽ ꓗꓲꓽ ꓠꓲ ꓟꓽ ꓠ ꓠꓹ ꓟꓽ ꓠ ꓠꓹ ꓟꓽ ꓥ ꓠꓬ ꓕꓲ ꓧꓪꓹ ꓕꓲ ꓧꓪꓹ ꓥꓳ ꓐꓯ ꓠꓬ ꓜꓽ ꓠꓱ ꓜꓽ ꓔꓲ ꓠꓶꓸ ꓟ ꓠꓬ ꓥꓪꓽ ꓘꓳꓼ ꓛꓲ ꓟ ꓠꓬ ꓐꓯ ꓢꓲꓽ ꓟ ꓡꓯꓼ ꓟꓲ ꓢꓲ ꓖꓪꓽ ꓢꓴ ꓖꓪꓽ꓾ ꓪꓴꓸ ꓔꓲ ꓪꓴꓸ ꓑ ꓖꓪꓽ ꓢꓴ ꓖꓪꓽ ꓕꓱ ꓡꓱ ꓔ ꓚꓰꓼ ꓥꓳ꓿ ꓜꓽ ꓖꓴ ꓡꓯꓸ ꓜꓽ ꓟꓶ ꓡꓯꓸ ꓕꓱ ꓫꓵꓽ ꓒꓳꓹ ꓡ ꓕꓽ ꓐꓯ ꓢꓲꓽ ꓟ ꓡꓯꓼ ꓟꓲ ꓔꓯ ꓢꓲ ꓖꓪꓽ ꓠꓬꓲ ꓪꓴꓸ ꓫꓵꓽ ꓠꓽ ꓥ ꓠꓽ ꓮꓽ ꓘꓶꓸ ꓟꓽ ꓟꓳꓻ ꓝꓪ꓿ ꓮ ꓡꓲ ꓮꓽ ꓟ ꓡꓰ ꓮꓽ ꓟ ꓬꓲ ꓓꓻ ꓬꓲ ꓓꓻ ꓬꓲ ꓗꓳ ꓓꓱꓽ ꓗꓪ ꓬꓲ ꓓꓻ ꓬꓲ ꓢꓪꓸ ꓗꓴ ꓕꓱ ꓡꓱ ꓬꓰ ꓕꓽ ꓠ ꓜꓳꓽ ꓥ꓾ ꓕꓱ ꓡꓱ ꓬꓰ ꓕꓽ ꓟꓽ ꓜꓳꓽ ꓐꓯ ꓓꓴ ꓟ ꓠꓬ ꓮꓽ ꓟ ꓠꓲꓹ ꓟ ꓗꓪ ꓮꓽ ꓟ ꓓꓵꓽ ꓙꓽ ꓗꓴꓸ ꓫꓵꓽ ꓦꓬꓼ ꓠꓬꓲ ꓥ꓿ ꓠꓬꓲꓸ ꓟꓲ ꓘꓴ ꓜꓲ ꓞꓳ ꓣꓱꓽ ꓛꓰ ꓦꓬꓼ ꓠꓬꓲ ꓐꓯˍ ꓟ ꓥ ꓟꓲ ꓕꓱ ꓡꓱ ꓗꓹ ꓥ꓿ ꓙꓵꓽ ꓗ ꓗꓪ ꓠꓽ ꓔꓶ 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 ꓕꓱ ꓡꓱ ꓐꓯ ꓥ꓿ ꓖꓳ ꓡꓱ ꓥ ꓟꓲ ꓮ ꓟꓶ ꓣꓳ ꓦꓬꓼ ꓠꓬꓲ ꓗꓪ ꓠꓽ ꓳ ꓡꓱ ꓐꓯ ꓟꓽ ꓛꓵ꓿ ꓠꓴ ꓥ ꓟꓲ ꓪꓴ-ꓢ ꓔꓯ ꓠꓲꓹ ꓠꓵˍ ꓠꓬ ꓠꓲꓹ ꓠꓵˍ ꓟ ꓑꓶꓸ ꓓꓴ ꓫꓸ ꓟꓳ ꓑꓮꓲ ꓠꓬ ꓮꓽ ꓘꓶꓸ ꓬꓰ ꓙꓲꓽ ꓙꓳˍ ꓥꓳ꓿ ꓮ ꓡꓲꓳ ꓐꓯ ꓠꓬ ꓬꓰ-ꓢꓴ ꓡꓰ ꓔ ꓟ ꓩꓴ ꓓꓰ ꓢꓴ ꓞꓲ ꓣꓳ ꓟ ꓔꓯ ꓓꓻ ꓡꓰ ꓝꓸ ꓕꓯ ꓢ-ꓟ-ꓡꓲ ꓗꓪ ꓟ ꓡ ꓞꓳ ꓕꓲ ꓣꓳ ꓟ ꓔꓱꓹ ꓡ ꓢꓲ ꓠꓲ ꓪꓴꓸ ꓓꓵ ꓕꓵꓼ ꓡ ꓢꓲ ꓠꓲ ꓢꓲ ꓒꓽ ꓬꓰ-ꓢꓴ ꓠꓴ ꓥꓪ ꓔꓯ ꓫꓱꓹ ꓤ ꓙ ꓡ ꓠꓬꓲ ꓫꓸ ꓟꓳ ꓐꓯ ꓡ ꓕꓽ ꓬꓰ-ꓢꓴ ꓮ ꓡꓲ ꓐꓯˍ ꓓꓻ ꓡꓰ ꓢꓴ ꓠꓬ ꓞꓲ ꓣꓳ ꓟꓽ ꓥ ꓡ ꓗꓴꓸ ꓣꓳ ꓟ ꓡꓰ ꓮ ꓡꓲ ꓗꓪ ꓙꓰ ꓪ ꓐꓯ ꓡꓰ ꓗꓹ ꓫꓸ ꓟꓳ ꓐꓯ ꓡ ꓠ ꓔꓳ ꓫꓵꓽ ꓥ꓿ ꓖꓳ ꓟ ꓖꓶ ꓠꓴ ꓪꓽ ꓓꓰꓽ ꓟꓽ ꓡꓳꓼ ꓢꓲ ꓡꓯ ꓮ ꓟꓶ ꓖꓶ ꓙꓳˍ ꓢꓲ ꓡꓯ ꓐꓯˍ ꓠꓬꓲꓸ ꓟꓲ ꓣꓳ ꓜꓳꓽ ꓕꓲ ꓗꓪ ꓜꓲꓼ ꓞꓹ ꓢꓲ ꓠꓲ ꓪꓴ-ꓢ ꓔꓯ ꓫꓸ ꓟꓳˍ ꓟ ꓠꓲꓹ ꓟ ꓬꓲ ꓔꓯ ꓣꓱꓽ ꓙˍ ꓟ ꓠꓲꓹ ꓟ ꓕꓱ ꓡꓱ ꓙꓳˍ ꓟ ꓡ꓿ ꓪꓴ-ꓢ ꓮꓸ ꓓꓲꓽ ꓘꓳ ꓣꓴ ꓒꓵꓹ ꓫꓵꓽ ꓕꓲ ꓟ ꓥ꓿ ꓕꓱ ꓡꓱ ꓫꓵꓽ ꓔꓯ ꓠꓬ ꓣꓳ ꓔꓯ ꓠꓬ ꓙꓵꓽ ꓗ ꓡꓰ ꓤ ꓠꓱ ꓤ ꓔꓯ ꓡꓰ ꓠꓲꓹ ꓞ ꓠꓲꓹ ꓞ ꓬꓲ ꓡꓯ ꓬꓲ ꓡꓯ ꓠꓽ ꓝꓲ ꓟꓽ ꓛꓵ ꓡꓯ ꓐꓯ ꓟꓽ ꓛꓵ꓿ ꓖꓳ ꓡꓱ ꓠꓬꓲ ꓫꓸ ꓟꓴˍ ꓟ ꓑꓮꓲ ꓢꓯꓸ ꓬꓲꓼ ꓡ ꓟ ꓑꓮꓲ ꓮꓲ ꓫꓵꓹ ꓙꓰ ꓦꓲ ꓘꓴ ꓜꓲ ꓓꓴ ꓑꓮꓲ ꓦꓲ ꓦꓬꓼ ꓠꓬꓲ ꓑꓮꓲ ꓕꓱ ꓡꓱ ꓫꓵꓽ ꓠꓽ ꓕꓱ ꓡꓱ ꓬꓲ ꓖꓳ ꓡꓱ ꓬꓲ ꓠꓽ ꓟꓸ ꓛꓵ ꓟꓸ ꓟꓽ ꓛꓵ ꓮ ꓡꓲ ꓥ ꓟꓲ ꓣꓱꓽ ꓛꓰ ꓦꓬꓼ ꓠꓬꓲ ꓙꓵꓻ ꓠꓲꓹ ꓦꓬꓼ ꓠꓬꓲ ꓣꓱꓽ ꓛꓰ ꓦꓬꓼ ꓠꓬꓲ ꓗꓪ ꓔꓬ ꓟ ꓑꓶꓸ ꓓꓴ ꓣꓳ ꓠꓬ ꓙꓵꓽ ꓗ ꓗꓪ ꓔꓬ ꓢꓴ ꓟꓽ ꓥ꓿ ꓙꓵꓽ ꓗ ꓠꓬ ꓤ ꓟꓸ ꓠꓱ ꓑꓱꓺ ꓤ ꓠꓱ ꓐꓲ ꓐꓲ ꓕꓲ ꓣꓳ ꓟ ꓔꓯ ꓟꓸ ꓔꓳ ꓫꓵꓽ ꓥ꓿ ꓮ ꓟꓶ ꓣꓳ ꓠꓬ ꓪꓴ-ꓢ ꓔꓯ ꓠꓲꓹ ꓠꓴˍ ꓟ ꓠꓲꓹ ꓟ ꓗꓪ ꓐꓰ ꓑꓮꓲ ꓠꓬ ꓮꓽ ꓘꓶꓹ ꓬꓲꓻ ꓙꓲꓽ ꓙꓳˍ ꓐꓷ ꓐꓰ ꓢꓲꓽ ꓫꓬ ꓕꓳ ꓗꓪ ꓐꓰ ꓕꓱ ꓡꓱ ꓢꓷꓸ ꓟꓶ ꓓꓻ ꓟ ꓑꓶꓸ ꓓꓴ ꓣꓳ ꓠꓬ ꓠꓲꓹ ꓡꓱ ꓡꓱˍ ꓡꓰ ꓦ ꓡꓱ ꓐꓳ ꓐꓳˍ ꓡꓰ ꓬꓲ ꓔꓯ ꓠ ꓡꓳꓹ ꓗꓴꓸ ꓢꓴ ꓣꓳ ꓬꓰ ꓡꓯ ꓐꓰ ꓢꓯꓼ ꓖꓶ ꓠꓲꓹ ꓫꓵˍ ꓥ꓿ ꓮ ꓕꓯ ꓫꓸ ꓟꓴˍ ꓟ ꓗꓪ ꓐꓰ ꓬꓲ ꓢꓶꓽ ꓓꓱꓼ ꓓꓳ ꓡ ꓟ ꓠꓽ ꓠꓲ ꓥ ꓕꓱ ꓡꓱ ꓓꓵꓽ ꓙ ꓥ꓿ 1 ꓢ-ꓟꓴ-ꓬꓲ ꓕꓳ ꓶ ꓠꓯꓸꓼ ꓗꓪ 2 ꓕꓱ 20 ꓝꓲꓸ 21 ꓝꓲꓸ ꓠꓯꓸꓼ ꓗꓪ ꓡꓳꓸ ꓠꓬ ꓕꓯ ꓧ-ꓠ ꓠꓽ ꓠꓲ ꓓꓰꓽ ꓓꓰꓽ ꓟꓽ ꓘꓴ ꓕꓽ ꓢꓲ ꓤ ꓕꓲ ꓣꓳ ꓓꓽ ꓪ ꓓꓴ ꓟ ꓠꓽ ꓠꓲ ꓢ-ꓟꓴ-ꓬꓲ ꓔꓯ ꓠꓽ ꓠꓲ ꓪꓴ-ꓢ ꓟꓲꓽ ꓙꓬ ꓗꓪ ꓫꓸ ꓟꓴ ꓟ ꓪꓴ-ꓢꓺꓳ꓾ ꓖꓳ ꓡꓱ ꓠꓬꓲ ꓠꓬꓲꓸ ꓟꓲ ꓔꓲ ꓒ ꓬꓲꓻ ꓡꓯꓼ ꓔꓬ ꓗꓪ ꓡꓯꓼ ꓙꓱˍ ꓥꓳ ꓐꓯ ꓢꓲ ꓠꓲ ꓪꓴ-ꓢ ꓔꓯ ꓔꓲ ꓣꓳ ꓩꓴ ꓕꓽ ꓗꓸ ꓠꓯꓸ ꓢꓲ ꓗꓪ ꓪꓴ-ꓢ ꓡꓰ ꓶꓼ ꓤ ꓫꓱꓹ ꓤ ꓧꓳꓽ ꓖꓶ ꓡ ꓓꓴ ꓟ ꓣꓳ ꓓꓵꓽ ꓙ ꓠꓬꓲ ꓜꓽ ꓢ ꓫꓵꓸ ꓮꓸ ꓟꓲꓽ ꓠꓬꓲꓽ ꓫꓵꓸ ꓞꓳ ꓡꓱꓽ ꓟ ꓟ ꓪꓴꓸ ꓡꓱ ꓦꓱꓽ ꓡ ꓠ ꓢꓴ ꓪ꓿ ꓫꓸ ꓟꓴ ꓐꓯˍ ꓟ ꓠꓬ ꓕꓲ ꓠꓬ ꓪꓴ-ꓢ ꓐꓰ ꓝꓸ ꓠꓹ ꓟ ꓐꓱ ꓶ ꓬꓲ ꓙ ꓖꓴ ꓟ ꓮꓸ ꓙꓬ ꓫꓵꓸ ꓪꓴꓽ ꓡ ꓕꓯ ꓠꓬ ꓮꓸ ꓙꓬ ꓟ ꓡꓯꓼ ꓫꓵ ꓣꓵꓻ ꓡ ꓠꓹ ꓟ ꓬꓲ ꓚꓱꓹ ꓫꓵꓸ ꓤ ꓪ ꓡꓰ ꓔꓳꓸ ꓫꓵꓽ ꓥ꓿ ꓶꓼ ꓤ ꓫꓱꓹ ꓤ ꓡ ꓚꓱꓹ ꓕꓲ ꓚꓱꓹ ꓔꓲ ꓥ꓿ ꓞꓲ ꓬꓲꓹ ꓖꓶ ꓟꓽ ꓙꓳ ꓫꓸ ꓟꓴ ꓖꓶ ꓐꓯ ꓟꓽ ꓗꓴꓸ ꓵ ꓖꓶ ꓐꓯ ꓟꓽ ꓗꓴꓸ ꓕꓽ ꓠꓴ ꓪꓽ ꓙꓳ ꓖꓶ ꓕꓲ ꓧꓪꓸ ꓪ ꓓꓵꓽ ꓙ ꓠꓯꓸ ꓠꓴ ꓮꓽ ꓘꓶꓽ ꓫꓸ ꓠꓹ ꓟ ꓗꓪ ꓠꓬꓲꓽ ꓢ ꓧꓪꓸ ꓛꓲ ꓬꓰ ꓙ ꓖꓶ ꓖꓶ ꓥ ꓘꓶꓸ ꓣꓱꓽ ꓬꓯꓼ ꓟ ꓗꓪ ꓠꓴ ꓠꓲ ꓬꓰ ꓙ ꓡ ꓠꓬꓲ ꓫꓸ ꓟꓴ ꓟꓽ ꓖꓶ ꓐꓲ ꓖꓶ ꓐꓯ ꓟꓽ ꓗꓴꓸ ꓠꓴ ꓠꓲ ꓕꓱ ꓡꓱ ꓔꓳꓸ ꓫꓵꓽ ꓔꓯ ꓠꓽ ꓮꓽ ꓘꓶꓸ ꓡꓯꓼ ꓖꓶ ꓡꓰ ꓟꓽ ꓡꓳꓹ ꓡꓳ ꓖꓶ ꓗ ꓡ ꓗꓴꓸ ꓢ ꓟꓽ ꓕꓲ ꓣꓳ ꓣꓳ ꓟ ꓮꓽ ꓘꓶꓸ ꓕꓱ ꓗꓪ ꓣꓳ ꓠꓲ ꓮ ꓠꓯꓹ ꓥ ꓠꓴ ꓮꓽ ꓘꓶꓸ ꓜꓲꓼ ꓜꓲꓼ ꓟ ꓗꓪ ꓕꓱ ꓔꓲ ꓬꓰ ꓙ ꓡ ꓠꓬꓲ ꓐꓯ ꓓꓴ ꓟ ꓕꓲ ꓫꓵꓽ ꓫꓵꓽ ꓐꓯ ꓓꓽ ꓟꓲꓽ ꓕꓯꓽ ꓢꓲ ꓡꓲ ꓠꓲ ꓮꓽ ꓘꓶꓸ ꓡꓯꓼ ꓡꓳ ꓗꓴꓸ ꓞꓳ ꓤ ꓠꓽ ꓠꓲ ꓕꓲ ꓔ ꓚꓬꓼ ꓐꓷ ꓪꓴ-ꓢ ꓖꓶ ꓕꓱ ꓡꓱ ꓥꓳ꓿ ꓫꓸ ꓟꓴ ꓐꓯˍ ꓟ ꓠꓲꓹ ꓟ ꓕꓱ ꓟ ꓠꓽ ꓠꓲ ꓪꓴ-ꓢ ꓐꓰ ꓟꓲꓽ ꓕꓯꓽ ꓢꓲ ꓗꓪ ꓥ ꓟꓲ ꓶꓼ ꓤ ꓫꓱꓹ ꓤ ꓡ ꓠꓹ ꓟ ꓝꓸ ꓡꓯꓽ ꓘꓳ ꓚꓱꓹ ꓮꓸ ꓫꓵ ꓪꓴꓸ ꓠꓬꓲ ꓢꓷꓸ ꓟꓶ ꓓ ꓧ-ꓠ ꓥ ꓟꓲ ꓫꓸ ꓟꓴ ꓐꓯ ꓢꓲ ꓤ ꓪꓴꓽ ꓕꓲ ꓣꓳ ꓟ ꓔꓱ ꓪ ꓔꓲ ꓩꓴ ꓡ ꓕꓽ ꓗꓸ ꓠꓯꓸ ꓢ ꓤ ꓓꓰ ꓟ ꓢ ꓣꓳ ꓮꓸ ꓟꓲꓽ ꓟ ꓡꓰ ꓠꓬꓲꓽ ꓣꓳ ꓥꓪꓽ ꓣꓳ ꓕꓲ ꓒꓵꓹ ꓒꓬꓱꓼ ꓡꓳ꓿ ꓦ ꓡꓱ ꓗꓹ ꓟ ꓑꓶꓸ ꓓꓴ ꓟꓬꓽ ꓠꓬꓲ ꓶꓼ ꓛꓳ ꓚꓱꓹ ꓚꓱꓹ ꓓꓰ ꓕꓲ ꓫꓬꓹ ꓐꓷ ꓣꓳ ꓬꓰ ꓔꓬ ꓟ ꓪꓴ-ꓢ ꓔꓯ ꓫꓸ ꓟꓳ ꓐꓯˍ ꓟ ꓥ ꓟꓲ ꓬꓲ ꓙꓲ ꓖꓴ ꓓꓽ ꓟ ꓔꓲ ꓙꓳ ꓓꓴ ꓥ ꓟꓲ ꓠꓯ ꓗꓪ ꓢꓯꓸ ꓔꓬ ꓥ ꓟꓲ ꓕꓱ ꓡꓱ ꓥꓳ꓿ ꓟꓴꓽ ꓗꓪ ꓕꓯꓽ ꓢꓲ ꓗꓪ ꓛꓲˍ ꓥ ꓟꓲ ꓠꓴ ꓠꓲꓹ ꓟ ꓗꓪ ꓐꓰ ꓓꓵꓽ ꓙꓽ ꓢꓲ ꓪꓴ-ꓢ ꓟꓲꓽ ꓗꓪ ꓔ ꓙ ꓗꓷ ꓟ ꓮꓽ ꓙꓵ ꓡꓱꓸ ꓠꓬ ꓠꓬꓲꓸ ꓟꓲ ꓣꓳꓽ ꓠꓲ ꓬꓰˍ ꓟ ꓠꓬ ꓟꓴꓽ ꓗꓪˍ ꓟꓲ ꓙꓳˍ ꓟꓲ ꓠꓯ ꓗꓪˍ ꓟꓲ ꓶꓼ ꓤ ꓫꓱꓹ ꓤ ꓟꓶ ꓚꓱꓹˍ ꓟꓲ ꓥ ꓪ꓿ ꓪꓴꓸ ꓠꓲ ꓮ ꓡꓲ ꓕꓲ ꓣꓳ ꓥ ꓟꓲ ꓢꓯꓼ ꓕꓽ ꓐ ꓡꓰ ꓢꓲ ꓪꓴ-ꓢ ꓔꓯ ꓫꓸ ꓟꓳˍ ꓟ ꓠꓽ ꓮꓽ ꓘꓶꓹ ꓐꓯ ꓙꓲꓽ ꓙꓳˍ ꓐꓷ ꓐꓯ ꓢꓲ ꓠꓲ ꓙꓻ ꓡꓯꓽ ꓘꓳ ꓗꓷ ꓟ ꓟꓸ ꓟꓲ ꓠꓽ ꓠꓲ ꓕꓱ ꓗꓪ ꓛꓲ ꓥ ꓪ꓿